ꓐꓹ ꓐ ꓪꓴ-ꓢ ꓣꓱꓽ ꓛꓰ ꓥꓳ ꓥꓯ ꓣꓳ ꓧꓪ ꓧꓪ ꓡꓰ ꓐꓰ ꓪꓽ ꓘꓴ ꓦꓲ ꓪ ꓡ ꓢꓲ ꓠꓬꓲ ꓐꓹ ꓐ ꓪꓴ-ꓢ ꓔꓯ ꓫꓱꓸ ꓖꓶ ꓪꓴꓸ ꓓꓵ ꓕꓱ ꓟꓶ ꓕꓲ ꓡꓰ ꓐꓰ ꓪꓽ ꓘꓴ ꓙ ꓡꓯꓽ ꓘꓳ ꓟꓶ ꓪꓴ-ꓢ ꓐꓯ ꓘꓶ ꓥ ꓟꓲ ꓝꓸ ꓢꓲ ꓠꓬꓲ ꓢꓳ ꓙ ꓡꓯꓽ ꓘꓳ ꓪ ꓟꓽ ꓑꓶꓸ ꓓꓴ ꓠꓬꓲ ꓕꓱ ꓟ ꓠꓬ ꓪꓴ-ꓢ ꓣꓱꓽ ꓛꓰ ꓓꓽ ꓟ ꓥꓳ꓿ ꓪꓴꓸ ꓡꓰ ꓠꓬ ꓪꓽ ꓧꓶꓸ ꓕꓯ ꓘꓴ ꓥꓳ꓿ ꓐꓹ ꓐ ꓪꓴ-ꓢ ꓠꓴ ꓔꓯ ꓮꓽ ꓘꓶꓸ ꓐꓰ ꓢ ꓟꓴ ꓬꓲ ꓟꓲ ꓠꓴ ꓮꓸ ꓟꓲ ꓥꓪ ꓝꓲ ꓛꓬ ꓔꓱꓹ ꓪꓰ ꓠꓴ ꓐꓯ ꓘꓶꓽ ꓗꓪ ꓐꓰ ꓢꓳ ꓙ ꓘꓳ ꓠꓹ ꓟ ꓬꓰ ꓥꓳ꓿ ꓥꓪ ꓠꓯꓸ ꓗꓪ ꓢꓲ ꓫꓬ ꓪ ꓟꓽ ꓙꓳ꓿ ꓐꓹ ꓐ ꓠꓴ ꓢꓲ ꓫꓬ ꓟ ꓦ ꓡꓰ ꓥꓪ ꓟꓷꓽ ꓠꓷꓹ ꓡ ꓛꓱ ꓪꓴꓸ ꓠꓴ ꓓꓴꓽ ꓙꓽ ꓟ ꓮꓽ ꓙꓵ ꓔꓯ ꓠꓴ ꓙꓳ ꓠꓴ ꓟꓳꓻ ꓬꓰ ꓖꓶ ꓢꓲ ꓠꓬꓲ ꓠꓴ ꓐꓯ ꓘꓶꓽ ꓔꓯ ꓔꓱꓹ ꓔꓱꓹ ꓡꓱ ꓐꓰ ꓑꓶ ꓖꓶ ꓙ ꓐ ꓡ ꓠꓹ ꓟ ꓢꓯꓼ ꓪꓽ ꓧꓳ ꓖꓶ ꓙ ꓡꓯ꓿ ꓠꓴ ꓙꓳ ꓠꓴ ꓟꓳꓻ ꓬꓰ ꓖꓶ ꓙ ꓠ ꓠꓹ ꓢꓴ ꓕꓲ ꓣꓳ ꓡꓰ ꓕꓱ ꓕꓯ ꓢꓲ ꓗꓪ ꓥ ꓟꓲ ꓦ ꓢꓯꓼ ꓪꓽ ꓒ ꓐꓲ ꓐꓰ ꓟꓶ ꓡꓰ ꓠꓹ ꓟ ꓐꓹ ꓐ ꓪꓴ-ꓢ ꓠꓴ ꓡꓰ ꓪꓴꓽ ꓥꓳꓽ ꓙꓱꓽ ꓖꓶ ꓙ ꓡꓯ꓿ ꓠꓴ ꓔꓯ ꓡꓯꓼ ꓙꓳ ꓥꓳ꓿ ꓠꓴ ꓟꓲ ꓓꓳꓽ ꓓꓳ ꓡ ꓝꓲ ꓢ ꓟꓴ ꓚꓴ ꓢꓲ ꓒꓽ ꓬꓰ-ꓢꓴ ꓟꓬꓱ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿ ꓬꓲ ꓟꓲ ꓠꓬ ꓪꓴ-ꓢ ꓐꓯ ꓘꓶ ꓗꓪ ꓐꓰ ꓢꓳ ꓙ ꓘꓳ ꓠꓹ ꓟ ꓥꓪ ꓚꓲ ꓛꓬ ꓬꓲ ꓕꓲ ꓟꓳꓽ ꓣꓴ ꓔ ꓟ ꓠꓬ ꓙꓲˍ ꓟ ꓞꓳ ꓒꓯꓹ ꓐꓯˍ ꓟ ꓥ ꓡꓳ꓿ ꓟꓸ ꓟꓲ ꓚ ꓒ ꓕꓳ ꓶ 4 ꓕꓱ 9 ꓝꓲ꓾ ꓬꓳ-ꓦ ꓕꓳ ꓶ 15 ꓕꓱ 14 ꓝꓲ꓿ ꓚꓴ ꓢꓴ ꓠꓬꓲ ꓬ-ꓗꓴ ꓕꓳ ꓶ 2 ꓕꓱ 21 ꓝꓲ ꓗꓪ ꓐꓰ 23 ꓝꓲ꓿ ꓬꓳ-ꓦ ꓕꓳ ꓶ 15 ꓕꓱ 14 ꓝꓲ꓾ ꓟꓸ ꓟꓲ ꓝꓲ ꓕꓱ ꓟ ꓗꓪ ꓐꓰ ꓬꓲ ꓟꓲ ꓕꓱ ꓐꓰ ꓢꓳ ꓙ ꓘꓳ ꓠꓹ ꓟ ꓬꓰ ꓥꓳ꓿ ꓖꓳ ꓡꓱ ꓠꓬ ꓬꓲ ꓟꓲ ꓢꓳ ꓙ ꓘꓳ ꓠꓲꓹ ꓫꓵˍ ꓟ ꓠꓬ ꓙꓲˍ ꓟ ꓞꓳ ꓒꓯꓹ ꓐꓯˍ ꓟ ꓥꓳ꓿ ꓖꓳ ꓡꓱ ꓠꓬ ꓢ ꓟꓳ ꓠꓬꓲ ꓣꓳ ꓟꓸ ꓟꓲ ꓝꓲ ꓠꓬꓲ ꓝꓲ ꓔꓯ ꓕꓱ ꓐꓰ ꓕꓲ ꓡꓰ ꓐꓰ ꓵ ꓢꓲ ꓠꓬꓲ ꓦ ꓫꓬꓼ ꓣꓳ ꓓꓴ ꓬꓰ ꓡꓯ꓿ ꓟꓸ ꓟꓲ ꓚ ꓒ ꓕꓳ 4 ꓕꓱ 9 ꓝꓲ ꓠꓬꓲ ꓣꓳ ꓠꓬ ꓟꓽ ꓞꓲ ꓙꓲˍ ꓡꓳ꓿ ꓮ ꓡꓲꓳ ꓐꓯ ꓠꓬ ꓬꓲ ꓪꓽ ꓢ ꓕꓱ ꓪꓴꓽ ꓧꓶˍ ꓟ ꓗꓪ ꓐꓰ ꓬꓳ-ꓦ ꓕꓳ 15 ꓕꓱ 14 ꓝꓲ꓿ ꓮꓽ ꓘꓶꓸ ꓐꓰ ꓢ ꓟꓳ꓿ ꓮ ꓞꓹ ꓦꓬꓼ ꓥꓪ ꓠꓯꓸ ꓟꓽ ꓟꓳꓻ ꓟꓽ ꓟꓳꓻ ꓗꓹ ꓟ ꓮꓽ ꓘꓶꓸ ꓬꓲ ꓙꓬ ꓟ ꓟꓲ ꓔꓲ ꓪ꓿ ꓕꓲ ꓫꓵꓽ ꓞꓹ ꓟ ꓙ ꓟ꓿ ꓖꓳ ꓡꓱ ꓠꓬ ꓬꓲ ꓟꓲ ꓣꓳ ꓤꓲ ꓦꓬꓼ ꓠꓬꓲ ꓗꓪ ꓞꓳ ꓒꓯꓹ ꓐꓯˍ ꓟ ꓠꓬ ꓣꓳ ꓮ ꓡꓲ ꓕꓲ ꓣꓳ ꓥ ꓟꓲ ꓞꓳ ꓒꓯꓹ ꓐꓯˍ ꓟ ꓙꓳˍ ꓥꓳ ꓥꓯ꓿ ꓣꓳ ꓐꓯ ꓐꓯˍ ꓣꓳ ꓗꓪ ꓐꓰ ꓣꓳ ꓡꓳꓹ ꓬꓰ ꓧꓪ ꓖꓳ ꓓꓱ ꓡꓳꓹ ꓬꓰ ꓗꓪ ꓞꓲ ꓞꓳ ꓒꓯꓹ ꓐꓯˍ ꓟ ꓠꓬ ꓙꓳˍ ꓥꓳ꓿ ꓣꓳ ꓤꓲ ꓦꓬꓼ ꓠꓬꓲ ꓗꓪ ꓥ ꓟꓲ ꓞꓳ ꓒꓯꓹ ꓐꓯˍ ꓟ ꓖꓳ ꓕꓯ ꓕꓯ ꓥꓪ ꓡꓯꓸ ꓐꓯ ꓞꓲ ꓡ ꓟ ꓐꓯ ꓠꓬ ꓥꓯ ꓔꓶ ꓥꓯ ꓛꓬ ꓟ ꓠꓽ ꓥꓯ ꓣꓳ ꓣꓳ ꓕꓯ ꓕꓲ ꓡꓰ ꓐꓰ ꓪꓴꓽ ꓡ ꓢꓴ ꓞꓳ ꓒꓯꓹ ꓐꓯˍ ꓟ ꓡ ꓠꓬ ꓣꓳ ꓮ ꓕꓯ ꓟꓲ ꓟꓽ ꓟꓲ ꓡꓰ ꓟ ꓥ꓿ ꓣꓳ ꓞꓳ ꓒꓯꓹ ꓣꓳ ꓠꓬꓲ ꓢꓴ ꓡꓰ ꓥꓳ꓿ ꓟꓸ ꓟꓲ ꓕꓳ ꓪ ꓠꓬ ꓮꓽ ꓘꓶꓸ ꓐꓰ ꓠꓲꓹ ꓠꓵ ꓡ ꓘꓳˍ ꓟ ꓞꓳ ꓒꓯꓹ ꓠꓬꓲ ꓣꓳ ꓣꓳ ꓥꓯ ꓣꓳ ꓙꓳ ꓢꓲ ꓢꓷꓸ ꓥꓳ꓿ ꓕꓱ ꓟ ꓠꓬ ꓓ-ꓪꓵ ꓐꓰ ꓬꓳ-ꓠ-ꓔ ꓥ ꓡꓳ ꓥꓯ꓿ ꓓ-ꓪꓵ ꓠꓬ ꓮ ꓣꓳ ꓡꓳꓸ ꓒ ꓮ ꓣꓳ ꓡꓳꓸ ꓢꓴ ꓞꓳ ꓡꓱ ꓤ ꓥ ꓡꓳ꓿ ꓬꓳ-ꓠ-ꓔ ꓠꓬ ꓪ ꓔꓲ ꓢꓳ-ꓡꓳ꓾ ꓢꓳ-ꓡꓳ ꓪ ꓔꓲ ꓬꓰ ꓐꓲ ꓥ ꓡꓳ ꓥꓯ꓿ ꓖꓳ ꓡꓱ ꓥ ꓟꓲ ꓬꓲ ꓪꓽ ꓠꓬꓲ ꓣꓳ ꓠꓬ ꓮꓽ ꓘꓶꓸ ꓐꓰ ꓙꓲˍ ꓟ ꓞꓳ ꓒꓯꓹ ꓥ ꓡꓳ꓿ ꓬꓳ-ꓠ-ꓔ ꓠꓬ ꓓ-ꓪꓵ ꓡꓯ ꓮꓽ ꓘꓶꓸ ꓐꓰ ꓠꓲꓹ ꓠꓵ ꓢꓲ ꓠꓬꓲ ꓫꓵꓻ ꓘꓶꓽ ꓗꓪ ꓐꓰ ꓮ ꓟꓬ ꓧꓪ ꓚꓴ ꓗꓷ ꓟ ꓣꓳ ꓟꓸ ꓟꓲ ꓕꓳ ꓪ ꓣꓳ ꓢꓷꓸ ꓥꓳ ꓥꓯ꓿ ꓬꓲ ꓪꓽ ꓮꓽ ꓘꓶꓸ ꓐꓰ ꓙꓲˍ ꓟ ꓞꓳ ꓒꓯꓹ ꓥ ꓡꓳ꓿ ꓣꓳ ꓘꓶꓽ ꓫꓵꓽ ꓫꓵꓽ ꓦꓬꓼ ꓠꓬꓲ ꓗꓪ ꓠꓬ ꓣꓳ ꓢꓲ ꓒꓽ ꓬꓰ-ꓢꓴ ꓞꓳ ꓒꓯꓹ ꓮ ꓟꓬ ꓣꓳ ꓙꓳˍ ꓣꓳ ꓮꓽ ꓙꓳ ꓢꓴ ꓢꓷꓸ ꓥꓯ꓿ ꓞꓲ ꓠꓬꓲ ꓣꓳ ꓬꓲ ꓢꓲ ꓔ ꓟ ꓞꓲ ꓠꓬꓲ ꓣꓳ ꓕꓱ ꓪꓰ ꓙꓳ ꓥꓳ ꓥꓯ꓿ ꓕꓲ ꓡꓰ ꓐꓰ ꓪꓴ-ꓢ ꓟꓸ ꓟꓲ ꓬꓲ ꓢ ꓘꓳꓼ ꓕꓱ ꓪꓰ ꓶꓼ ꓓꓳ ꓫꓱꓹ ꓓꓳ ꓚ ꓕꓯ ꓬꓲ ꓐꓰ ꓕꓲ ꓡꓰ ꓕꓲ ꓡꓰ ꓚ ꓕꓲ ꓡꓰ ꓪꓴ-ꓢ ꓟꓬꓱꓽ ꓬꓲ ꓗꓳꓸ ꓡ ꓢꓴ ꓞꓲ ꓠꓬꓲ ꓣꓳ ꓙꓳ ꓥꓳ꓿ ꓕꓱ ꓟ ꓠꓯꓸꓼ ꓗꓪ ꓬꓲ ꓮꓽ ꓘꓶꓸ ꓐꓰ ꓮ ꓕꓯꓽ ꓟꓲ ꓮꓽ ꓘꓶꓸ ꓐꓰ ꓬꓲ ꓧꓳꓽ ꓙꓰˍ ꓟ ꓥ ꓠꓬ ꓮ ꓡꓲ ꓕꓲ ꓔꓳꓸ ꓪ ꓥ ꓟꓲ ꓚꓬꓹ ꓟ ꓢ ꓣꓳ ꓙꓳˍ ꓥꓯ꓿ ꓬꓲ ꓮꓽ ꓘꓶꓸ ꓢꓴˍ ꓟ ꓐꓯ ꓞꓹ ꓥꓳ꓾ ꓬꓲ ꓮꓽ ꓘꓶꓸ ꓧꓳꓽˍ ꓟ ꓐꓯ ꓞꓹ ꓮ ꓡꓲ ꓐꓯ ꓞꓹ꓿ ꓕꓱ ꓟ ꓠꓬ ꓣꓳ ꓢꓷꓸˍ ꓥꓳ ꓥꓯ꓾ ꓬ-ꓗꓴ꓾ ꓒꓲ-ꓕꓱ꓾ ꓬꓳ-ꓦ ꓕꓲ ꓢ ꓣꓳ ꓠꓬ ꓮ ꓡꓲ ꓔꓳꓸ ꓪ ꓟꓲ ꓚꓬꓹ ꓥꓳ ꓥꓯ꓾ ꓢꓲ ꓒꓽ ꓬꓰ-ꓢꓴ ꓐꓰ ꓕꓲ ꓡꓰ ꓚꓬꓹ ꓥꓳ꓿ ꓝꓮꓲ ꓙꓳˍ ꓦꓰꓼ ꓣꓳ ꓟꓸ ꓟꓲ ꓕꓳ ꓪ ꓟ-ꓕ ꓐꓴ ꓟ-ꓡꓲ ꓡ-ꓢ-ꓣꓴ ꓬꓲ ꓪꓽ ꓢ ꓫꓵꓸ ꓥ ꓟꓲ ꓢꓲ ꓒꓽ ꓬꓰ-ꓢꓴ ꓬꓲ ꓮꓽ ꓘꓶꓸ ꓠꓲꓹ ꓠꓵ ꓟ ꓞꓳ ꓒꓯꓹ ꓪ ꓚꓬꓹ ꓥꓳ꓿ ꓖꓳ ꓠꓬ ꓠꓬꓲꓸ ꓐꓯ ꓢꓴ ꓶꓻ ꓮꓽ ꓟꓬꓹ ꓙꓳ ꓥꓳ꓿ ꓬꓲ ꓫꓵꓽ ꓤ ꓧꓪ ꓤ ꓞꓳ ꓒꓯꓹ ꓐꓴ ꓮꓽ ꓟꓬꓹ ꓙꓳ ꓥꓳ꓿ ꓖꓳ ꓠꓬ ꓬꓲ ꓟꓲ ꓙꓲˍ ꓟ ꓞꓳ ꓒꓯꓹ ꓐꓰ ꓐꓯ ꓥꓳ ꓐꓯ ꓠꓬ ꓣꓳ ꓞꓳ ꓒꓯꓹ ꓠꓬ ꓮꓽ ꓟꓬꓹ ꓙꓳ ꓥꓳ꓿ ꓖꓳ ꓡꓱ ꓥ ꓟꓲ ꓞꓳ ꓒꓯꓹ ꓠꓯꓸꓼ ꓗꓪ ꓥ ꓙꓲˍ ꓟ ꓞꓳ ꓒꓯꓹ ꓔꓯ ꓕꓱ ꓐꓰ ꓞꓳ ꓤ ꓘꓳ ꓠꓲꓹ ꓫꓵˍ ꓟ ꓥꓳ꓿ ꓖꓳ ꓠꓬ ꓞꓳ ꓒꓯꓹ ꓐꓯˍ ꓟ ꓙꓲˍ ꓟ ꓞꓳ ꓒꓯꓹ ꓐꓯˍ ꓟ ꓬꓲ ꓢꓲ ꓠꓬ ꓮ ꓡꓲ ꓫꓵꓽ ꓥ ꓡꓳ ꓐꓯˍ ꓟ ꓐꓯ ꓠꓬ ꓣꓳ ꓕꓲ ꓣꓳ ꓞꓳ ꓕꓲ ꓣꓳ ꓞꓳ ꓒꓯꓹ ꓐꓰ ꓐꓯ ꓮꓽ ꓘꓶꓸ ꓐꓰ ꓙꓲˍ ꓟ ꓞꓳ ꓒꓯꓹ ꓠꓲꓹ ꓠꓵ ꓡꓯꓽ ꓘꓳˍ ꓟ ꓞꓳ ꓒꓯꓹ ꓥꓳ ꓐꓯˍ ꓟ ꓐꓯ ꓠꓬ ꓣꓳ ꓞꓳ ꓒꓯꓹ ꓐꓰ ꓠꓬꓲꓽ ꓘꓴ ꓝꓲˍ ꓪ ꓣꓳ ꓕꓱ ꓚꓵ ꓔ ꓓꓴ ꓮꓸ ꓫꓵ ꓘꓶꓻ ꓟꓽ ꓙꓳ ꓟꓽ ꓥ꓿ ꓣꓳ ꓞꓳ ꓒꓯꓹ ꓡ ꓣꓳ ꓮ ꓡꓲ ꓫꓵ ꓐꓯ ꓟꓸ ꓠꓲꓹ ꓫꓵ ꓥꓪ ꓠꓲꓹ ꓟ ꓢ ꓥꓪ ꓗꓹ ꓛꓲ ꓓꓴ ꓙꓳˍ ꓠꓲꓹ ꓟ ꓢ ꓓꓴ ꓙꓳˍ ꓞꓳ ꓒꓯꓹ ꓡ ꓣꓳ ꓐꓯ ꓟꓸ ꓶˍ ꓦꓲ ꓝꓲ ꓢꓴ ꓠꓬꓲ ꓞꓳ ꓒꓯꓹ ꓗꓹ ꓛꓲˍ ꓟꓲ ꓣꓳ ꓗꓹ ꓛꓲˍ ꓥꓳ꓿ ꓖꓳ ꓠꓬ ꓞꓳ ꓒꓯꓹ ꓕꓲ ꓫꓵꓽ ꓫꓵꓽ ꓠꓲꓹ ꓟ ꓢ ꓓꓴ ꓮꓸ ꓫꓵ ꓙꓳˍ ꓣꓳ ꓠ ꓠꓹ ꓖꓶˍ ꓦꓲ ꓝꓲ ꓢꓴ ꓠꓬꓲ ꓣꓳ ꓕꓲ ꓫꓵꓽ ꓫꓵꓽ ꓮ ꓡꓲ ꓫꓵꓽ ꓙꓳˍ ꓥ ꓟꓲ ꓕꓳ ꓞꓳ ꓕꓲ ꓣꓳ ꓕꓱ ꓪꓰ ꓕꓲ ꓡꓯꓸ ꓪꓰ ꓟꓬ ꓡꓯꓽ ꓘꓳ ꓕꓱ ꓞꓳ ꓕꓲ ꓣꓳ ꓕꓱ ꓪꓰ ꓖꓶ ꓬꓲꓻ ꓙ ꓟ ꓕꓱ ꓞꓳ ꓕꓱ ꓣꓳ ꓬꓲꓻ ꓙ ꓡꓯꓽ ꓘꓳˍ ꓟ ꓕꓱ ꓪꓰ ꓙꓳˍ ꓥꓯ꓿ ꓝꓲ ꓢꓴ ꓠꓬꓲ ꓣꓳ ꓕꓱ ꓣꓳ ꓕꓱ ꓣꓳ ꓐꓯ ꓛꓬ ꓡꓰ ꓥ ꓟꓲ ꓣꓳ ꓖꓽ ꓖꓶ ꓡꓯꓽ ꓘꓳˍ ꓟ ꓝꓲ ꓢꓴ ꓠꓬꓲ ꓣꓳ ꓕꓱ ꓞꓳ ꓕꓲ ꓣꓳ ꓠꓴ ꓔꓯ ꓛꓬꓻ ꓣꓱˍ ꓟ ꓕꓲ ꓫꓵꓽ ꓥ ꓟꓲ ꓣꓳ ꓙꓲˍ ꓟ ꓞꓳ ꓒꓯꓹ ꓠꓯꓸꓼ ꓗꓪ ꓕꓱ ꓪꓰ ꓙꓳˍ ꓟ ꓥꓳ ꓥꓯ꓿ ꓕꓲ ꓣꓳ ꓠꓯꓸꓼ ꓗꓪ ꓬꓲꓻ ꓢ ꓓꓴ ꓙꓳˍ ꓟ ꓕꓲ ꓣꓳ ꓠꓲꓹ ꓟ ꓟꓽ ꓧ ꓟ ꓣꓱꓽ ꓔꓬ ꓥꓳ ꓐꓯ ꓠꓬ ꓙꓲˍ ꓟ ꓞꓳ ꓒꓯꓹ ꓥꓳ ꓐꓯˍ ꓥꓳ ꓐꓯ ꓠꓬ ꓮ ꓡꓲ ꓬꓰ ꓐꓯ ꓟꓸ ꓖꓶ ꓡ ꓥꓳ꓿ ꓣꓳ ꓮꓽ ꓘꓶꓸ ꓐꓰ ꓠꓲꓹ ꓠꓵ ꓢꓴ ꓞꓳ ꓒꓯꓹ ꓕꓲ ꓣꓳ ꓟ ꓟꓽ ꓧ ꓟ ꓣꓱꓽ ꓔꓬ ꓥꓳ ꓐꓯˍ ꓥꓳ ꓐꓯ ꓠꓬ ꓣꓳ ꓠꓬ ꓮꓽ ꓟꓳꓸ ꓘꓯ ꓠꓯ ꓮꓽ ꓟꓳꓸ ꓘꓯ ꓐꓯˍ ꓟ ꓠꓬ ꓬꓲ ꓡꓯꓸ ꓠꓲꓹ ꓠꓵ ꓦꓲ ꓠꓲꓹ ꓠꓵ ꓟ ꓑꓶꓸ ꓓꓴ ꓠꓬꓲ ꓣꓳ ꓠꓬ ꓟꓽ ꓧ ꓟ ꓣꓱꓽ ꓬꓰ ꓟ ꓗꓪ ꓐꓰ ꓣꓳ ꓠꓬ ꓕꓸ ꓑꓬ ꓦꓲ꓿ ꓝꓲ ꓢꓴ ꓠꓬꓲ ꓣꓳ ꓙꓲˍ ꓟ ꓞꓳ ꓒꓯꓹ ꓠꓯꓸꓼ ꓗꓪ ꓠꓴ ꓠꓬ ꓒꓴ ꓮ ꓘꓶ ꓞꓲ ꓙꓳˍ ꓟ ꓠꓴ ꓠꓬ ꓒꓴ ꓟꓽ ꓙꓳ ꓟ ꓠꓴ ꓠꓬ ꓬꓽ ꓕꓴ ꓮ ꓘꓶ ꓞꓲ ꓟꓳˍ ꓟ ꓥꓪ ꓠꓬ ꓡ ꓞꓳ ꓥ ꓟ ꓐꓯ ꓕꓲ ꓟꓽ ꓙꓳ꓿ ꓙꓲˍ ꓟ ꓞꓳ ꓒꓯꓹ ꓠꓯꓸꓼ ꓗꓪ ꓠꓬ ꓮ ꓡꓲ ꓫꓵꓽ ꓗꓽ ꓔ ꓓꓴ ꓘꓶ ꓟꓽ ꓙꓳ ꓥꓯ꓿ ꓖꓳ ꓡꓱ ꓠꓬ ꓣꓳ ꓤꓲ ꓦꓬꓼ ꓠꓬꓲ ꓗꓪ ꓙꓲˍ ꓟ ꓞꓳ ꓒꓯꓹ ꓣꓳ ꓡꓯ ꓙꓲˍ ꓟ ꓞꓳ ꓒꓯꓹ ꓣꓳ ꓥ ꓟꓲ ꓢꓴ ꓔꓯ ꓙꓲˍ ꓟ ꓞꓳ ꓒꓯꓹ ꓬꓲꓼ ꓠꓹ ꓟ ꓣꓳ ꓤꓲ ꓦꓬꓼ ꓠꓬꓲ ꓗꓪ ꓮꓽ ꓘꓶꓸ ꓐꓰ ꓣꓳ ꓚꓰꓽˍ ꓥꓯ꓿ ꓥꓪ ꓮꓽ ꓠꓴ ꓣꓳ ꓐꓰ ꓮꓽ ꓠꓽ ꓟꓲ ꓢ ꓕꓯ ꓟꓲ ꓪꓽ ꓘꓴˍ ꓟ ꓗꓪ ꓚꓬꓹ ꓟ ꓕꓲ ꓫꓵꓽ ꓣꓳ ꓖꓳ ꓟ ꓠꓬ ꓫꓵꓽ ꓥ ꓡꓳ ꓐꓯ ꓠꓬ ꓬꓲ ꓪꓽ ꓠꓬꓲꓽ ꓫꓵ ꓙꓲˍ ꓟ ꓞꓳ ꓒꓯꓹ ꓧꓪ ꓐꓹ ꓐ ꓪꓴ-ꓢ ꓠꓴ ꓡꓴꓽ ꓖꓶ꓿ ꓬꓲ ꓪꓽ ꓠꓬꓲꓽ ꓫꓵꓸ ꓥ ꓟꓲ ꓢꓳ ꓔꓯ ꓙꓲˍ ꓟ ꓞꓳ ꓒꓯꓹ ꓬꓲꓻ ꓐ ꓡ ꓢꓴ ꓒꓬꓱꓼ ꓡ ꓝꓲ ꓐꓹ ꓟ ꓥꓪ ꓕꓯ ꓟꓲ ꓪꓽ ꓪꓽ ꓘꓴ ꓕꓯ ꓟ ꓮ ꓡꓲ ꓗꓹ ꓐꓯ ꓠꓬ ꓠꓻ ꓐꓽ ꓕꓲ ꓬꓲ ꓪꓽ ꓐꓱ ꓶ ꓙꓲˍ ꓟ ꓞꓳ ꓒꓯꓹ ꓠꓬ ꓪꓴ-ꓢ ꓥꓳ꓿ ꓠꓻ ꓐꓽ ꓠꓬꓲꓽ ꓠꓬ ꓬꓲ ꓪꓽ ꓕꓲ ꓡꓰ ꓐꓰ ꓞꓳ ꓒꓯꓹ ꓙꓲˍ ꓟ ꓞꓳ ꓒꓯꓹ ꓣꓳ ꓙꓲˍ ꓠꓬꓲ ꓥꓯ꓿ ꓮ ꓟꓶ ꓣꓳ ꓞꓳ ꓡꓱ ꓤ ꓐꓴ ꓣꓳ ꓮ ꓟꓶ ꓪꓴꓽ ꓡ ꓢꓴ ꓥ ꓡꓳ ꓠꓬꓲ ꓣꓳ ꓙꓲˍ ꓟ ꓞꓳ ꓒꓯꓹ ꓮꓽ ꓘꓶꓸ ꓣꓳ ꓙꓲˍ ꓡꓯ꓿ ꓣꓳ ꓤꓲ ꓦꓬꓼ ꓠꓬꓲ ꓠꓯꓸꓼ ꓗꓪ ꓟ ꓥ꓿ ꓖꓳ ꓡꓱ ꓠꓬ ꓙꓲˍ ꓟ ꓞꓳ ꓒꓯꓹ ꓣꓳ ꓔ ꓪ ꓦꓲ ꓡꓰ ꓣꓳ ꓥ ꓟꓲ ꓙꓲˍ ꓟ ꓣꓱꓽ ꓬꓰ ꓐ ꓡ ꓟ ꓥ꓿ ꓟꓽ ꓧ ꓟ ꓟꓽ ꓧ ꓟ ꓬꓰ ꓢꓴ ꓟꓽ ꓧ ꓟ ꓠꓲꓹ ꓟ ꓜꓳ ꓢꓴ ꓟꓽ ꓧ ꓟ ꓣꓱꓽ ꓬꓰ ꓢꓴ ꓐꓰ ꓕꓲ ꓡꓰ ꓔ ꓥꓳ ꓐ ꓠꓬ ꓟꓽ ꓧ ꓟ ꓮꓽ ꓤ ꓮꓽ ꓤ ꓕꓱ ꓐꓰ ꓓꓵꓽ ꓬꓰ ꓦꓲ ꓠꓬꓲ ꓟꓽ ꓧ ꓟ ꓕꓱ ꓐꓰ ꓣꓱꓽ ꓬꓰ ꓗꓪ ꓦꓲ꓿ ꓖꓳ ꓟ ꓑꓳꓸ ꓓꓴ ꓠꓬꓲ ꓣꓳ ꓮ ꓐꓲ ꓮ ꓟꓲ ꓟꓲ ꓢ ꓥ ꓟꓲ ꓣꓳ ꓪꓽ ꓘꓴ ꓙ ꓶ ꓞꓹ ꓬꓲ ꓪꓽ ꓙꓲˍ ꓟ ꓞꓳ ꓒꓯꓹ ꓟꓶ ꓡꓰ ꓠꓹ ꓟ ꓬꓲ ꓪꓽ ꓥ ꓟꓲ ꓢꓴ ꓐꓱ ꓶ ꓙꓲˍ ꓟ ꓞꓳ ꓒꓯꓹ ꓬꓰ ꓐ ꓡ ꓠꓹ ꓟ ꓣꓳ ꓪꓽ ꓘꓴ ꓙ ꓠ ꓗꓹ ꓥꓯ꓿ ꓖꓳ ꓠꓬ ꓟꓸ ꓟꓲ ꓚ ꓒ ꓕꓳ ꓶ 4 ꓕꓱ 9 ꓝꓲ ꓪ ꓠꓬ ꓮ ꓡꓲ ꓐꓯ ꓡꓳ ꓐꓯ ꓪ ꓐꓯ ꓠꓬ ꓠꓬꓲ ꓣꓳ ꓔꓬ ꓟ ꓠꓬ ꓣꓳ ꓠꓬꓲ ꓣꓳ ꓠꓬ ꓕꓲ ꓣꓳ ꓢꓲ ꓟꓽ ꓞꓲ ꓙꓬ ꓡꓳ꓿ ꓮ ꓡꓲ ꓐꓯ ꓠꓬ ꓕꓲ ꓣꓳ ꓟ ꓫꓬꓼ ꓐ ꓡꓰ ꓪ ꓐꓯ ꓕꓲ ꓣꓳ ꓟ ꓑ ꓬꓰ ꓥꓳ ꓡꓱ ꓬꓰ ꓥꓳ ꓐꓯ ꓟ ꓠꓬ ꓕꓲ ꓣꓳ ꓟ ꓠꓬ ꓡꓰ ꓥ ꓐꓯ ꓬꓲꓻ ꓙ ꓢꓴ ꓙꓳ ꓡꓳ ꓐꓯ ꓡꓳ ꓥꓯ꓿ ꓖꓳ ꓠꓬꓲ ꓤꓲ ꓦꓬꓼ ꓠꓬꓲ ꓠꓯꓸꓼ ꓗꓪ ꓙꓲˍ ꓟ ꓞꓳ ꓒꓯꓹ ꓐꓯ ꓟ ꓠꓬ ꓮꓽ ꓘꓶꓸ ꓐꓰ ꓣꓳ ꓙꓲˍ ꓟ ꓥ꓿ ꓣꓳ ꓮ ꓟꓶ ꓕꓱ ꓐꓰ ꓗꓳ ꓡ ꓕꓲ ꓠꓽ ꓘꓶ ꓥꓪ ꓐꓯ ꓗꓪ ꓥꓯ꓿ ꓮ ꓟꓶ ꓣꓳ ꓕꓱ ꓐꓰ ꓮ ꓟ ꓮ ꓟ ꓞꓳ ꓮ ꓟ ꓕꓱ ꓐꓰ ꓫꓵꓻ ꓘꓶꓽ ꓪ ꓙꓰ ꓶ ꓢꓴ ꓚꓲ ꓛꓬ ꓚꓲ ꓛꓬ ꓫꓵꓻ ꓶ ꓢꓴ ꓐꓯ ꓞꓹ ꓡ ꓥꓯ꓿ ꓫꓵꓻ ꓢꓴ ꓕꓱ ꓧꓳꓽ ꓟ ꓠꓬ ꓠꓻ ꓐꓽ ꓕꓲ ꓟ ꓬꓲ ꓪꓽ ꓪꓴ-ꓢ ꓡꓯꓸ ꓟꓲ ꓟꓽ ꓢꓲ ꓪꓴ-ꓢ ꓡꓯꓸ ꓟꓲ ꓧꓪ ꓟꓽ ꓟꓶ꓿ ꓕꓱ ꓟ ꓠꓯꓸꓼ ꓗꓪ ꓬꓲ ꓪꓽ ꓐꓱ ꓶ ꓙꓲˍ ꓟ ꓞꓳ ꓒꓯꓹ ꓟꓽ ꓙꓳ꓿ ꓬꓲ ꓪꓽ ꓠꓲꓹ ꓟ ꓢꓸ ꓓꓴ ꓙꓳ ꓡ ꓕꓯ ꓬꓲ ꓪꓽ ꓮꓽ ꓘꓶꓸ ꓐꓰ ꓬꓲꓻ ꓒꓶꓸ ꓠꓲꓹ ꓫꓵˍ ꓕꓯ ꓬꓲ ꓪꓽ ꓫꓵꓽ ꓪꓴ ꓕꓱ ꓟꓬ ꓕꓲ ꓙꓳˍ ꓕꓯ ꓕꓲ ꓡꓰ ꓐꓰ ꓞꓳ ꓒꓯꓹ ꓪ ꓐꓯ ꓦꓲ ꓠꓬꓲ ꓫꓬꓼ ꓖꓶ ꓪꓽ ꓖꓶ ꓐ ꓡ ꓢꓴ ꓬꓲꓻ ꓙ ꓐ ꓡ ꓢꓴ ꓙꓲˍ ꓟ ꓗꓪ ꓙꓲ ꓐ ꓡ ꓠꓹ ꓟ ꓞꓹ ꓟ ꓔꓯ ꓬꓲꓻ ꓙ ꓐ ꓡ ꓢꓴ ꓮꓽ ꓘꓶꓸ ꓐꓰ ꓣꓳ ꓙꓰˍ ꓥꓯ꓿ ꓪꓴ-ꓢ ꓡꓯꓸ ꓡꓳ ꓟꓽ ꓢꓷ ꓙꓲˍ ꓟ ꓞꓳ ꓒꓯꓹ ꓡꓳ ꓟꓽ ꓙꓳ ꓥꓳ ꓐꓯˍ ꓟ ꓠꓬ ꓫꓵꓽ ꓪꓴ ꓓꓽ ꓟ ꓔꓳꓹ ꓜꓳꓽˍ ꓕꓯ ꓚꓲ ꓛꓬ ꓚꓲ ꓛꓬ ꓕꓲ ꓛꓬ ꓕꓱ ꓥꓯ ꓠꓯ ꓛꓲ ꓓꓳ ꓦꓲ ꓠꓬꓲ ꓫꓵꓻ ꓢꓴ ꓥ ꓟꓲ ꓐꓯ ꓖꓴ ꓟꓽ ꓓ ꓟ ꓥ꓿ ꓟꓲ ꓠꓯ ꓕꓯ ꓢꓲ ꓗꓪ ꓖꓳ ꓟ ꓑꓶꓸ ꓓꓴ ꓠꓬꓲ ꓣꓳ ꓤꓲ ꓦꓬꓼ ꓠꓬꓲ ꓗꓪ ꓙꓲˍ ꓟ ꓞꓳ ꓒꓯꓹ ꓐꓯˍ ꓟ ꓮꓽ ꓘꓶꓸ ꓐꓰ ꓣꓳ ꓚꓰꓽˍ ꓡꓳ ꓐꓯˍ ꓟ ꓔꓯ ꓕꓱ ꓐꓰ ꓣꓳ ꓮꓽ ꓙꓵ ꓢꓴ ꓢꓷꓸˍ ꓡꓳ ꓥꓯ꓿ ꓣꓳ ꓡꓯꓼ ꓕꓲ ꓦꓬꓼ ꓠꓬꓲ ꓗꓪ ꓣꓳ ꓡꓳꓸ ꓠꓬꓲ ꓡꓯ꓿ ꓦꓲ ꓘꓴꓽ ꓠꓬꓲ ꓟ ꓦꓲ ꓘꓴꓽ ꓠꓬꓲ ꓫꓵꓸ ꓡ ꓞꓳ꓾ ꓦꓲ ꓘꓴꓽ ꓠꓬꓲ ꓫꓵꓸ ꓡ ꓞꓳ ꓪ ꓞꓳ ꓒꓯꓹ ꓐꓯˍ ꓟ ꓫꓱ ꓫꓱ ꓐꓰ ꓕꓱ ꓐꓰ ꓢꓯꓸ ꓡꓰ ꓐꓯ ꓞꓹ ꓜꓻ ꓡꓯꓽ ꓘꓳ ꓟ ꓠꓬ ꓮꓽ ꓘꓶꓸ ꓐꓰ ꓧꓹ ꓟ ꓥ ꓡꓳ ꓐꓯˍ ꓟ ꓔꓯ ꓣꓳ ꓢꓷꓸˍ ꓡꓳ ꓥꓯ꓿ ꓣꓳ ꓮ ꓐꓽ ꓫꓵꓽ ꓡ ꓗꓷ ꓐꓯ ꓠꓬꓲ ꓡꓯ꓿ ꓣꓳ ꓦꓲ ꓢꓲ ꓟ ꓟ ꓣꓳ ꓡꓯ ꓕꓲ ꓛꓬ ꓡꓳꓸ ꓔꓳ ꓠꓬꓲ ꓚꓬꓹ ꓟꓽ ꓗꓴꓸ ꓗꓷ ꓡꓰ ꓠꓽ ꓞꓲ ꓣꓳˍ ꓟ ꓕꓲ ꓘꓶꓽ ꓐꓯˍ ꓟ ꓐꓯ ꓕꓲ ꓘꓶꓽ ꓠ ꓠꓹ ꓟ꓾ ꓬꓲꓼ ꓠꓸ ꓐꓯˍ ꓟ ꓐꓯ ꓠꓬ ꓬꓲꓼ ꓠꓸ꓾ ꓔꓴ ꓐꓯˍ ꓟ ꓐꓯ ꓠꓬ ꓔꓴ꓾ ꓕꓲ ꓘꓶꓽ ꓐꓯˍ ꓟ ꓑꓶꓸ ꓟꓴ ꓪꓴꓸ ꓐꓰ ꓚ ꓕꓱ ꓟ ꓡꓯ ꓧꓪ ꓟꓽ ꓥ ꓝꓳꓸ ꓠꓬꓲ ꓣꓳ ꓞꓳ ꓒꓯꓹ ꓫꓱꓸ ꓐꓯ ꓥꓪ ꓦꓲ ꓢꓲ ꓒꓳꓹ ꓥꓪ ꓕꓱ ꓐꓰ ꓠꓬꓲ ꓟꓽ ꓢ꓾ ꓣꓳ ꓠꓬꓲ ꓟꓽ ꓢ ꓓꓴ ꓣꓳ ꓦꓲ ꓘꓴ ꓡ ꓞꓳ ꓐꓯˍ ꓟ ꓥꓪ ꓐꓰ ꓗꓴꓸ ꓜꓲꓼ ꓙꓳˍ ꓟ ꓥꓪ ꓫꓵꓽ ꓤ ꓧꓪ ꓤ ꓥꓪ ꓐꓰ ꓗꓴꓸ ꓜꓲꓼ ꓙꓳˍ ꓟ ꓮꓽ ꓐ ꓟ ꓠꓬꓲ ꓢ ꓫꓵꓸ ꓘꓶꓽ ꓞꓳ ꓒꓯꓹ ꓐꓰ ꓘꓶꓽ ꓥ ꓟꓲ ꓕꓱ ꓐꓰ ꓙꓳˍ ꓥꓳ ꓥꓯ꓿ ꓫꓵꓽ ꓪꓴꓸ ꓠꓯꓸ ꓗꓪ ꓮꓽ ꓟꓬꓹ ꓕꓲ ꓙꓳˍ ꓕꓯ ꓥꓪ ꓕꓱ ꓐꓰ ꓔꓳꓹ ꓜꓳꓽ ꓔꓬ ꓕꓱ ꓐꓰ ꓒꓴ ꓒꓴ ꓡꓯꓽ ꓡꓯ ꓞꓳ ꓒꓯꓹ ꓡꓰ ꓐꓰ ꓕꓱ ꓐꓰ ꓖꓪ ꓙꓱ ꓡ ꓟ ꓡꓯ ꓧꓪ ꓣꓳ ꓓꓵꓽ ꓙꓽ ꓠꓬꓲ ꓟꓽ ꓥ꓿ ꓦꓲ ꓢꓲ ꓟ ꓕꓲ ꓣꓳ ꓟ ꓮ ꓕꓯ ꓟꓲ ꓣꓳ ꓦꓲ ꓠꓬꓲ ꓮ ꓫꓵ ꓐꓯ ꓟꓽ ꓑꓶꓸ꓿ ꓢꓴ ꓡꓯꓸ ꓡꓰ ꓐꓯ ꓟꓸ ꓶ ꓚ ꓦꓲ ꓢꓲ ꓒꓽ ꓡ ꓮ ꓫꓵ ꓐꓯ ꓟꓸ ꓶ ꓟꓽ ꓑꓶꓸ꓿ ꓮ ꓫꓵ ꓖꓪ ꓙꓱ ꓐ ꓡ ꓖꓪ ꓙꓱ ꓟꓽ ꓠ ꓠꓹ ꓕꓲ ꓔꓯ ꓟ ꓡ ꓣꓳ ꓮ ꓐ ꓫꓵ ꓐꓴ ꓥ ꓟꓲ ꓮꓽ ꓟꓸ ꓟꓽ ꓧꓳ ꓥꓯ ꓕꓲ ꓟ ꓠꓬ ꓣꓳ ꓢꓷꓸ ꓥꓳ꓿ ꓖꓳ ꓟ ꓑꓶꓸ ꓓꓴ ꓠꓬꓲ ꓢꓴ ꓕꓲ ꓗ ꓕꓲ ꓧꓳ ꓢꓴ ꓦꓲ ꓘꓴ ꓠꓬ ꓡꓰ ꓐꓯ ꓥꓳ ꓠꓴ ꓡꓲ ꓟꓲ ꓬꓰ ꓠꓬ ꓔꓯ ꓥꓰ ꓛꓲ ꓡꓳ ꓐꓯ ꓕꓲ ꓐꓯ ꓦꓲ ꓔꓯ ꓥꓰ ꓛꓲ ꓡꓳ ꓐꓯ꓿ ꓖꓳ ꓠꓬ ꓞꓳ ꓒꓯꓹ ꓫꓱ ꓫꓱ ꓐꓰ ꓠꓴ ꓮ ꓡꓲ ꓫꓵ ꓙꓳˍ ꓠꓴ ꓮ ꓫꓵ ꓣꓱꓽ ꓔꓬ ꓐꓯ ꓟ ꓕꓱ ꓟ ꓡꓯ ꓒꓴ ꓒꓴ ꓡꓯꓽ ꓡꓯ ꓦꓲ ꓘꓴ ꓠꓯꓸ ꓗꓪ ꓕꓱ ꓐꓰ ꓐꓯ ꓡꓯꓽ ꓘꓳ ꓬꓲꓼ ꓠꓬꓲꓸ ꓡꓯꓽ ꓘꓳ ꓬꓲꓻ ꓙ ꓡꓯꓽ ꓘꓳ ꓫꓱꓸ ꓖꓶ ꓙꓰ ꓟ ꓬꓰ ꓟ ꓐꓯ ꓠꓬ ꓣꓳ ꓕꓱ ꓟ ꓠꓬ ꓥꓪ ꓘꓶꓽ ꓮꓽ ꓘꓶꓸ ꓫꓬꓼ ꓐ ꓢꓴ ꓥꓳ꓿ ꓣꓳ ꓦꓲ ꓢꓲ ꓒꓽ ꓙꓰ ꓟ ꓕꓲ ꓫꓵꓽ ꓬꓰ ꓶ꓾ ꓣꓳ ꓦꓲ ꓢꓲ ꓟ ꓙꓰ ꓟ ꓕꓲ ꓫꓵꓽ ꓬꓰ ꓶ ꓣꓳ ꓢꓷꓸ ꓡꓯ꓿ ꓬꓲ ꓕꓲ ꓕꓲ ꓧꓪ ꓠꓬ ꓦ ꓪꓳ ꓙꓰ ꓟ ꓬꓰ ꓶ ꓖꓪ ꓟꓲ ꓠꓴ ꓙꓰ ꓟ ꓬꓰ ꓶ ꓐꓯ ꓟ ꓕꓲ ꓟ ꓡꓯ ꓠꓬ ꓕ ꓐꓯ ꓟ ꓓꓳ ꓡ ꓦꓲ ꓟ ꓥ꓿ ꓐꓯ ꓟꓲ ꓐꓯ ꓠꓲꓹ ꓟ ꓫꓵ ꓠꓬꓲ ꓟ ꓠꓯꓸ ꓠꓯꓸ ꓡꓰ ꓗꓷ ꓔ ꓦꓲ ꓥ ꓐꓯ ꓧꓶ ꓐꓯ ꓠꓲꓹ ꓟꓽ ꓫꓵ ꓫꓵ ꓕꓲ ꓗꓹ ꓬꓰ ꓥ ꓖꓳ ꓪ ꓠꓴ ꓕꓲ ꓠꓴ ꓕꓲ ꓧꓪ ꓟ ꓠꓴ ꓮꓽ ꓘꓶꓸ ꓙꓲˍ ꓟ ꓬꓰ ꓪꓴꓸ ꓠꓴ ꓮꓽ ꓘꓶꓸ ꓜꓳꓽˍ ꓟ ꓟ ꓖꓳ ꓠꓬꓲ ꓟ ꓠꓯꓸ ꓗꓪ ꓠꓬ ꓘꓳ ꓣꓳ ꓖꓪ ꓟꓲ ꓐꓯ ꓘꓶ ꓐꓯ ꓠꓲꓹ ꓟꓲ ꓫꓵ ꓕꓲ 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 ꓗꓹ ꓥ ꓐꓯ ꓘꓶ ꓐꓯ ꓟꓽ ꓓꓳ ꓡ ꓥ ꓢ ꓟꓲ ꓢ ꓔꓳꓸ ꓟꓲ ꓛꓳꓼ ꓕꓲ ꓗꓹ ꓥ ꓡ ꓖꓳ ꓠꓬ ꓐꓯ ꓠꓲꓹ ꓫꓵ ꓟ ꓠꓬ ꓣꓳ ꓞꓳ ꓒꓯꓹ ꓞꓳ ꓤ ꓫꓱ ꓐꓯ ꓒꓴ ꓒꓴ ꓡꓯ ꓡꓯ ꓕꓱ ꓪꓰ ꓦꓲ ꓘꓴ ꓡ ꓡ ꓞꓳ ꓗꓪ ꓥ ꓟꓲ ꓕꓱ ꓪꓰ ꓗꓹ ꓥꓳ ꓐꓯ ꓥꓳ ꓐꓯ ꓠꓬ ꓮꓸ ꓫꓵ ꓖꓳ ꓔꓱ ꓦꓱ ꓠꓯꓸ ꓪ ꓮꓸ ꓫꓵ ꓟꓽ ꓙꓳ ꓦꓲ ꓟꓽ ꓥ꓿ ꓝꓴ ꓢꓴ ꓠꓬꓲ ꓣꓳ ꓮ ꓐꓲ ꓮ ꓟꓲ ꓐꓴ ꓠꓬꓲ ꓢ ꓫꓵ ꓐꓴ ꓘꓴ ꓠꓯꓸ ꓗꓪ ꓥ ꓟꓲ ꓕꓲ ꓕꓲ ꓥꓳ ꓡ꓿ ꓮ ꓐ ꓮ ꓟ ꓡ ꓮ ꓐ ꓮ ꓟ ꓕꓲ ꓐꓯ ꓗ ꓕꓲ ꓠꓬꓲ ꓐꓯ ꓠꓬꓲ ꓑꓬ ꓕ ꓐꓯ ꓟꓽ ꓥ꓾ ꓑꓬ ꓕ ꓐꓯ ꓕ ꓒꓳ ꓥꓪ ꓥꓪ ꓠꓬ ꓕꓲ ꓐꓯ ꓗꓪ ꓟ ꓡ ꓣꓳ ꓤ ꓠꓱ ꓪꓴ ꓮ ꓔ ꓪꓳꓹ ꓪ ꓒꓳ ꓡ ꓟ ꓠꓬ ꓟꓽ ꓠꓴ ꓛꓲ ꓡ ꓕ ꓐꓯ ꓕꓲ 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 ꓥ ꓕꓲ ꓛꓬ ꓕꓲ ꓪꓰ ꓥ ꓡꓳ ꓟꓲ ꓟꓲ ꓚ ꓟ ꓠꓬ ꓕꓲ ꓪꓰ ꓥꓳ ꓠꓴ ꓐꓲ ꓐꓬ ꓗ ꓕ ꓘꓶ ꓕꓲ ꓪꓰ ꓬꓲ ꓗꓳ ꓩ ꓡ ꓐꓳ ꓓꓴ ꓠꓬꓲ ꓟ ꓖꓳ ꓟ ꓟ ꓕꓱ ꓟ ꓡꓰ ꓔꓬ ꓬꓰ ꓥ꓿ ꓖꓳ ꓠꓬ ꓣꓳ ꓠꓯꓸ ꓘꓪ ꓪ ꓮ ꓟꓯꓸ ꓦꓴ ꓕꓲ ꓪꓰ ꓬꓰ ꓟ ꓕꓲ ꓙꓳ ꓬꓰ꓿ ꓖꓳ ꓠꓬ ꓦꓲ ꓘꓴ ꓪ ꓮ ꓐ ꓟ ꓕꓲ ꓐꓱ ꓢꓴ ꓠꓬ ꓮ ꓘꓶꓸ ꓐꓰ ꓓꓻ ꓟ ꓙꓳ ꓥ꓿ ꓮ ꓐꓲ ꓮ ꓟꓲ ꓡ ꓠꓬꓲ ꓘꓴ ꓚ ꓪ ꓞꓳ ꓒ ꓫꓱ ꓫꓱ ꓐꓰ ꓮ ꓚꓬ ꓖꓶ ꓐꓯ ꓟ ꓶ ꓔꓱꓹ ꓖꓶ ꓪꓴ-ꓢ ꓐꓯ ꓘꓶ ꓐꓯ ꓟ ꓶ ꓪ ꓘꓴ ꓙ ꓶ꓿ ꓖꓳ ꓠꓬ ꓮ ꓐꓲ ꓮ ꓟꓲ ꓬꓰ-ꓢꓴ ꓗꓷ ꓞꓳ ꓒ ꓫꓱ ꓫꓱ ꓥ ꓦꓲ ꓮ ꓟ ꓡ ꓮ ꓫꓵ ꓚꓵ ꓔ ꓓꓴ ꓟꓴ ꓙꓳ꓿ ꓔ ꓥꓳ ꓣꓳ ꓮ ꓐꓲ ꓮ ꓟꓲ ꓣꓳ ꓡ ꓙꓳ ꓟ ꓡꓰ ꓣꓳ ꓠꓱ ꓥꓳ ꓐꓯ ꓟ ꓐ ꓠꓬ ꓬꓲ ꓪꓽ ꓕꓲ ꓫꓵꓽ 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 ꓪꓴꓻ ꓒꓬꓱꓼ ꓕꓯ ꓬꓲ ꓪꓽ ꓕꓲ ꓫꓵꓽ ꓫꓵꓽ ꓬꓲ ꓠꓯꓸ ꓫꓸ ꓕꓯ ꓣꓳ ꓡꓯ ꓐꓯ ꓟꓸ ꓶ ꓑꓶꓸ ꓐꓯ ꓟꓸ ꓶ ꓟꓽ ꓑꓶꓸ ꓡ꓿ ꓮ ꓡꓲ ꓮ ꓡꓲ ꓐꓯ ꓟꓸ ꓶ ꓑꓶꓸ ꓗꓪ ꓕꓲ ꓔꓯ ꓐꓯ ꓗꓪ ꓘꓴ ꓕꓳ ꓕꓲ ꓔꓯ ꓐꓯ ꓗꓪ ꓮ ꓟꓯꓸ ꓧꓪꓰ ꓪꓰ ꓡ ꓟ ꓮ ꓡꓲ ꓐꓯ ꓟꓸ ꓶ ꓟꓽ ꓠ ꓦꓲ ꓐꓯ ꓟꓸ ꓶ ꓟꓽ ꓑꓶꓸ ꓦꓲ ꓥꓳ ꓐꓯ ꓠꓬ ꓣꓳ ꓠꓬ ꓦꓲ ꓘꓴ ꓪ ꓮ ꓫꓵꓸ ꓟꓽ ꓐꓯ ꓐꓯ ꓦꓲ ꓐ ꓫꓵ ꓡꓰ ꓙꓰ ꓦꓲ ꓟꓽ ꓥ꓿ ꓖꓳ ꓠꓬ ꓐꓯ ꓠꓲꓹ ꓫꓵ ꓟ ꓠꓬ ꓦꓲ ꓘꓴ ꓠꓯꓸ ꓗꓪ ꓝꓳ ꓢꓲ ꓠꓬꓲ ꓠꓬꓲ ꓢ ꓫꓵ ꓔꓯ ꓗꓹ ꓕꓲ ꓧꓳ ꓢꓴ ꓠꓬ ꓣꓳ ꓦꓲ ꓘꓴ ꓪ ꓠꓬ ꓮ ꓟꓲ ꓠꓬꓲ ꓫꓵ ꓙꓳ ꓢꓴ ꓙꓳ꓾ ꓮ ꓟꓲ ꓠꓬꓲ ꓫꓵ ꓮ ꓐꓲ ꓙꓳ ꓢꓴ ꓙꓳ꓿ ꓮ ꓟꓲ ꓠꓬꓲ ꓫꓵ ꓥꓳ ꓐꓳ ꓐꓯ ꓠꓬ ꓞꓳ ꓒꓯꓹ ꓫꓱ ꓫꓱ ꓐꓯ ꓕꓱ ꓐꓯ ꓔ ꓠꓹ ꓟ ꓟꓬꓽ ꓠꓬꓲ ꓙꓳ ꓟ ꓥ꓿ ꓮ ꓐꓲ ꓐꓯ ꓮ ꓟꓲ ꓗꓷ ꓡꓰ ꓥꓳ ꓐꓯ ꓠꓬ ꓖꓳ ꓠꓯꓸ ꓔ ꓟ ꓠꓽ ꓠꓽ ꓕꓲ ꓗ ꓗꓪ ꓖꓳ ꓡꓱ ꓥ ꓟꓲ ꓕꓲ ꓗ ꓕꓲ ꓧꓳ ꓦꓲ ꓘꓴ ꓥꓳ ꓐꓳ ꓐꓯ꓿ ꓮ ꓐꓲ ꓐꓯ ꓮ ꓟꓲ ꓠꓬꓲ ꓫꓵ ꓥ ꓟꓲ ꓮ ꓘꓶꓸ ꓔ ꓡ ꓗꓴ ꓗꓪ ꓦꓲ ꓥꓳ ꓠꓴ ꓥꓳ ꓠꓴ ꓪꓴꓽ ꓡ ꓘꓶ ꓮ ꓡꓲ ꓗꓹ ꓐꓯ ꓠꓬ ꓕꓱ ꓞꓳ ꓕꓱ ꓑ ꓞ ꓑ ꓞ ꓑ ꓞ ꓐꓯ ꓡ ꓘꓳ ꓳ ꓥꓪ ꓕꓲ ꓗꓹ ꓪꓰ꓿ ꓖꓳ ꓠꓬꓲ ꓫꓵ ꓟ ꓞꓳ ꓒꓯꓹ ꓫꓱ ꓫꓱ ꓐꓰ ꓕꓲ ꓐꓯ ꓡ ꓘꓳ ꓳ ꓥꓪ ꓠꓴ ꓔꓯ ꓫꓵ ꓞꓹ ꓐꓷˍ꓿ ꓮꓸ ꓟꓲ ꓠꓬꓲ ꓫꓵꓸ ꓥꓳ ꓐꓹ ꓟ ꓐꓹ ꓠꓬ ꓕꓲ ꓘꓶꓸ ꓬꓲ ꓪꓽ ꓮꓽ ꓘꓶꓸ ꓞꓳ ꓒꓯꓹ ꓫꓱ ꓫꓱ ꓮꓽ ꓘꓶꓸ ꓔ ꓐ ꓡ ꓟ ꓥ꓿ ꓳ ꓬꓲ ꓟꓬ ꓥꓪ ꓡꓯ ꓮꓽ ꓟ ꓬꓲꓻ ꓤ ꓕꓳ ꓖꓶ ꓡ ꓪꓰ ꓮ ꓟ ꓥ꓿ ꓳ ꓥꓪ ꓡꓯ ꓮꓽ ꓟ ꓖꓳ ꓕꓱ ꓟ ꓥꓪ ꓠꓱ ꓙ ꓪꓰ꓾ ꓕꓱ ꓕꓱ ꓟ ꓥꓪ ꓡꓯ ꓠꓱ ꓪꓰ ꓟ ꓥ꓿ ꓝꓳ ꓠꓬ ꓥꓪ ꓠꓱ ꓪꓰ ꓕꓲ ꓖꓶ ꓐꓯ ꓠꓹ ꓡꓳ꓿ ꓮ ꓟꓶ ꓟ ꓦꓬꓼ ꓠꓬꓲ ꓟ ꓤ ꓟ ꓤ ꓘꓶ ꓐꓯ ꓠꓹ ꓫꓵ ꓟ ꓟ ꓥ꓿ ꓖꓳ ꓠꓬ ꓖꓳ ꓠꓬ ꓐꓯ ꓠꓲꓹ ꓫꓵ ꓟ ꓠꓬ ꓠꓬꓲ ꓢ ꓫꓵ ꓪꓴ ꓠꓯꓸꓼ ꓗꓪ ꓥ ꓟꓲ ꓮ ꓐ ꓐꓰ ꓮ ꓟ ꓠꓬꓲ ꓘꓴ ꓝꓸ ꓪ ꓥ ꓟꓲ ꓣꓳ ꓠꓯꓸꓼ ꓗꓪ ꓙꓲˍ ꓟ ꓞꓳ ꓒꓯꓹ ꓥꓳ ꓐꓯ ꓥꓳ ꓠꓬ ꓐꓯ ꓥꓳ ꓬꓲ ꓐ ꓡ ꓥꓳ ꓐꓯ ꓥꓳ ꓐꓯ ꓠꓬ ꓣꓳ ꓮ ꓐꓲ ꓮ ꓟꓲ ꓟꓲ ꓣꓳ ꓡꓯ ꓜꓳꓺ ꓟ ꓠꓬꓲ ꓟ ꓟꓽ ꓜꓳ ꓦꓰ꓿ ꓳ ꓥꓪ ꓕꓲ ꓗ ꓥꓪ ꓡꓯ ꓮꓽ ꓟ ꓕꓲ ꓪꓰ ꓠꓲꓹ ꓠꓵ ꓙ ꓐꓯ ꓟ ꓕꓱ ꓟ ꓟꓲ ꓣꓳ ꓮ ꓐ ꓮ ꓟ ꓡ ꓐꓯ ꓟ ꓶ ꓑꓶꓸ ꓦꓰ꓿ ꓟ ꓥ ꓣꓳ ꓮ ꓟꓶ ꓤ ꓣꓳ ꓤ ꓠꓱ ꓐꓴ ꓣꓳ ꓮ ꓐꓲ ꓮ ꓟꓲ ꓣꓳ ꓤ ꓟ ꓡꓯꓸ ꓤ ꓐꓴ ꓣꓳ ꓡꓯ ꓥꓪ ꓟꓳ ꓥꓪ ꓡꓯ ꓖꓳ ꓕꓱ ꓟ ꓠꓲꓹ ꓠꓵ ꓙ ꓐꓴ ꓕꓲ ꓐꓯ ꓟ ꓡ ꓑꓶꓸ ꓟ ꓐꓯ ꓠꓬ ꓕꓱ ꓟ ꓠꓬ ꓠꓴ ꓐꓯ ꓠꓴ ꓮ ꓐꓲ ꓮ ꓟꓲ ꓠꓬꓲ ꓘꓴ ꓝꓸ ꓪ ꓮꓽ ꓘꓶꓸ ꓧꓹ ꓟ ꓖꓳ ꓫꓵ ꓥꓳ ꓟ ꓥ꓿ ꓮꓸ ꓫꓵ ꓟꓽ ꓐꓯ ꓟꓸ ꓘꓴ ꓘꓴ ꓠꓯꓸ ꓠꓯꓸ ꓘꓴ ꓘꓴ ꓠꓯꓸ ꓠꓯꓸ ꓣꓱꓽ ꓬꓰ ꓙ ꓣꓳ ꓮꓸ ꓫꓵ ꓟꓽ ꓢꓷꓸ ꓦꓲ ꓟ ꓫꓵ ꓢꓴ ꓠꓬ ꓢꓴ ꓢꓴ ꓠꓬ ꓢꓷꓸ ꓡꓰ ꓖꓳ ꓣꓳ ꓠꓬ ꓟꓽ ꓢꓷꓸ ꓮ ꓗꓹ ꓐꓯ ꓣꓳ ꓮ ꓐꓯ ꓟꓸ ꓟꓽ ꓑꓶꓸ ꓟ ꓥ꓿ ꓣꓳ ꓟ ꓮꓽ ꓟꓯꓸ ꓧꓪ ꓗꓪ ꓔꓯ ꓗꓷ ꓖꓳ ꓫꓵ ꓡꓰ ꓚ ꓟ ꓟꓽ ꓥ꓿ ꓖꓳ ꓡꓱ ꓠꓬ ꓙꓲˍ ꓟ ꓞꓳ ꓒꓯꓹ ꓐꓯ ꓟ ꓠꓬ ꓮ ꓐ ꓐꓰ ꓮ ꓐ ꓐꓰ ꓤ ꓠꓴ ꓠꓬꓲ ꓘꓴ ꓝꓸ ꓗꓪ ꓠꓬꓲ ꓢ ꓫꓵ ꓐꓴ ꓠꓬꓲ ꓘꓴ ꓝꓸ ꓪ ꓥ ꓟꓲ ꓮꓽ ꓘꓶꓸ ꓐꓰ ꓣꓳ ꓚꓬꓹ ꓐꓯ ꓟ ꓕꓯ ꓟ ꓔꓯ ꓣꓳ ꓕꓱ ꓐꓰ ꓢꓳ ꓤ ꓘꓳ ꓪ ꓟ ꓥꓳ ꓥꓯ꓿ ꓚꓳ ꓢꓴ ꓠꓬ ꓣꓳ ꓟꓸ ꓒ ꓟꓸ ꓟ ꓐꓴ ꓐꓰ ꓕꓱ ꓣꓳ ꓢꓲ ꓤ ꓐꓴ ꓠꓯꓸ ꓠꓯꓸ ꓗꓪ ꓣꓳ ꓮ ꓟꓶ ꓕꓽ ꓟꓸ ꓒ ꓟꓸ ꓟ ꓞꓲ ꓣꓳ ꓚ ꓟ ꓥ꓿ ꓣꓳ ꓜꓳꓺ ꓟ ꓠꓲꓹ ꓟ ꓮꓽ ꓙꓵ ꓢꓴ ꓟꓸ ꓒ ꓡꓯꓸ ꓟꓳꓻ ꓡꓰ ꓔꓳ ꓜꓳꓺ ꓟ ꓟꓸ ꓟ ꓡꓯꓸ ꓟꓳꓻ ꓡꓰ ꓔꓳ ꓔꓲ ꓐꓯ ꓟꓴ ꓑꓶ ꓪꓰ ꓮꓸ ꓫꓵ ꓐꓯ ꓟꓸ ꓟꓴ ꓑꓶ ꓪꓰ ꓕꓱ ꓪꓰ ꓕꓲ ꓫꓬꓼ ꓠꓬ ꓮꓽ ꓚ ꓠꓬ ꓖꓶ ꓠꓲꓹ ꓫꓵ ꓪꓰ ꓗꓪ ꓟꓲ ꓖꓶ ꓟꓽ ꓑꓶ ꓪꓰ ꓮ ꓗꓹ ꓐꓯ ꓟꓸ ꓟ ꓟꓳꓻ ꓡꓰ ꓔꓳ ꓔꓴ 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 ꓥꓪ ꓡꓳ ꓕꓲ ꓗꓹ ꓗꓪ ꓟ ꓥ꓿ ꓡꓳ ꓔꓳ ꓠꓬ ꓐꓯ ꓐꓯ ꓟꓴ ꓑꓶ ꓡꓳ ꓥ꓿ ꓬꓲ ꓕꓲ ꓬꓰ ꓖꓶ ꓡ ꓠꓬ ꓦ ꓪꓰ ꓕꓲ ꓕꓲ ꓫꓬꓼ ꓠꓬ ꓮ ꓔꓯ ꓠꓬ ꓮꓽ ꓚ ꓠꓬ ꓖꓶ ꓠꓲꓹ ꓫꓵ ꓪꓰ ꓥꓳ ꓠꓴ ꓟ ꓟꓽ ꓟꓳꓻ ꓟ ꓮꓽ ꓟꓬꓹ ꓙꓳ ꓡ ꓥ꓿ ꓟꓽ ꓢꓷꓸ ꓙ ꓬꓰ ꓟ ꓮꓽ ꓟꓬꓹ ꓙꓳ ꓡ ꓥ꓿ ꓗꓳ ꓡ ꓕꓲ ꓠꓽ ꓕꓯ ꓥꓪ ꓗꓪ ꓢꓲ ꓖꓶ ꓑꓬ ꓠꓬ ꓥ꓿ ꓮ ꓡꓲ ꓗꓹ ꓐꓯ ꓕꓲ ꓧꓪꓹ ꓟꓽ ꓑꓬ ꓠꓬꓲ ꓟꓽ ꓑꓳꓸ ꓓꓴ ꓥꓪ ꓟ ꓟꓽ ꓑ ꓙꓽ ꓟ ꓮꓽ ꓘꓶꓸ ꓗꓳ ꓚꓱꓹ ꓬꓯꓼ ꓖꓶ ꓝꓲꓸ ꓐꓯ ꓝꓲꓸ ꓐꓯ ꓐꓯ ꓠꓬ ꓕꓯ ꓬꓲ ꓠꓸ ꓘꓪ ꓠꓬ ꓠꓸ ꓟꓬꓸ ꓟꓽ ꓓꓳ ꓥ꓿ ꓖꓳ ꓠꓬ ꓝꓲ ꓝꓲ ꓠꓴ ꓠꓲꓹ ꓥꓪ ꓡ ꓟꓳꓸ ꓟ ꓓꓯ ꓦꓲ ꓠꓬꓲ ꓥꓪ ꓡ ꓕꓲ ꓕꓲ ꓖꓶ ꓡ ꓦꓲ ꓟꓸ ꓟ ꓢꓲ ꓬꓲ ꓫꓬꓹ ꓔꓯ ꓪꓴ-ꓢ ꓠꓴ ꓕꓲ ꓐꓯ ꓥ꓿ ꓳ ꓢ ꓟꓳ ꓢ ꓠꓴ ꓥ꓿ ꓮ ꓡꓲ ꓗꓹ ꓐꓰ ꓠꓬ ꓕꓱ ꓕꓲ ꓗ ꓕꓲ ꓧꓪ ꓠꓬ ꓟꓽ ꓢꓷꓸ ꓦꓲ ꓟꓽ ꓑ ꓙꓽ ꓟ ꓙꓳ ꓠꓬꓲ ꓔꓯ ꓝꓲ ꓐꓯ ꓘꓴ ꓐꓯ ꓙꓽ ꓟ ꓐꓯ ꓠꓬ ꓮ ꓡꓲ ꓗꓹ ꓦꓲ ꓟ ꓫꓵ ꓪ ꓠꓬ ꓟꓳꓻ ꓦꓲ ꓗꓪ ꓟꓯꓼ ꓠ ꓠꓹ ꓦꓲ ꓗꓪ ꓐꓯ ꓙꓽ ꓐꓯ ꓥꓪ ꓟ ꓮ ꓡꓲ ꓗꓷ ꓞꓲ ꓪꓴꓽ ꓙꓽ ꓟ ꓥꓪ ꓟꓽ ꓢꓷꓸ ꓦꓲ꓿ ꓮ ꓖꓳ ꓟ ꓐꓯ ꓠꓬ ꓣꓳ ꓮ ꓟꓶ ꓘꓴ ꓞꓳ ꓠꓯꓸꓼ ꓗꓪ ꓟꓸ ꓒ ꓟꓸ ꓟ ꓐꓴ ꓐꓰ ꓢꓲ ꓤ ꓐꓴ ꓠꓬꓲ ꓘꓴ ꓚ ꓗꓪ ꓮ ꓟꓶ ꓣꓳ ꓟꓸ ꓒ ꓟꓸ ꓟ ꓐꓴ ꓢꓯꓼ ꓠꓯ ꓢꓲ ꓗꓴ ꓟꓸ ꓟ ꓐꓴ ꓐꓰ ꓤ ꓠꓱ ꓤ ꓐꓴ ꓠꓬꓲ ꓘꓴ ꓚ ꓗꓪ ꓘꓶ ꓞꓳ ꓒꓯꓹ ꓡꓰ ꓐꓰ ꓳ ꓟꓸ ꓒ ꓟꓸ ꓟ ꓳ ꓕꓱ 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 ꓠꓬ ꓗꓹ ꓒꓬꓸ ꓡ꓾ ꓕꓱ ꓕꓲ ꓫꓵꓽ ꓠꓬ ꓬꓲ ꓒꓬꓸ ꓡ꓾ ꓳ ꓕꓱ ꓠꓬ ꓮꓽ ꓚ ꓠꓬ ꓕꓱ ꓐꓰ ꓖꓶˍ ꓟ ꓟꓽ ꓒꓵꓽ ꓟꓽ ꓚ ꓕꓱ ꓕꓲ ꓕꓲ ꓒꓳꓹ ꓪ ꓥꓪ ꓐꓯ ꓙ ꓟ ꓟꓽ ꓥ ꓟꓽ ꓥ꓿ ꓣꓳ ꓞꓳ ꓒꓯꓹ ꓙꓰ ꓟ ꓞꓳ ꓒꓯꓹ ꓫꓱꓸ ꓐꓰ ꓣꓳ ꓘꓴ ꓠꓯꓸ ꓪ ꓟꓲ ꓕꓱ ꓐꓰ ꓣꓳ ꓙꓰ ꓕꓱ ꓟ ꓠꓬ ꓮꓽ ꓘꓶꓸ ꓐꓰ ꓣꓳ ꓙꓰ ꓟ ꓥ ꓡꓳ ꓐꓯ ꓟ ꓔꓯ ꓕꓱ ꓐꓰ ꓢꓳ ꓙꓳ ꓮꓽ ꓘꓳ ꓠꓱ ꓫꓵ ꓟ ꓥꓳ ꓥꓳ ꓖꓳ ꓡꓱ ꓠꓬ ꓕꓲ ꓒꓳꓹ ꓗꓪ ꓠꓬ ꓙꓲˍ ꓟ ꓞꓳ ꓒꓯꓹ ꓙꓲˍ ꓟ ꓞꓳ ꓒꓯꓹ ꓥꓳ ꓐꓯ ꓐꓯ ꓠꓬ ꓣꓳ ꓙꓲˍ ꓟ ꓣꓳ ꓞꓳ ꓒꓯꓹ ꓐꓴ ꓣꓳ ꓮ ꓧꓹ ꓟ ꓙꓲˍ ꓟ ꓧꓪ ꓡꓰˍ ꓟ ꓔꓯ ꓣꓳ ꓟꓳꓻˍ ꓕꓯ ꓣꓳ ꓗꓹ ꓛꓲˍ ꓦꓲ꓿ ꓣꓳ ꓠꓯꓸꓼ ꓗꓪ ꓣꓳ ꓧꓹ ꓟ ꓙꓲˍ ꓟ ꓔꓯ ꓟꓳꓻ ꓪ ꓕꓯ ꓟꓽ ꓗꓹ ꓛꓲ ꓐ ꓡ ꓢꓴ ꓠꓬ ꓕꓱ ꓟ ꓠꓬ ꓣꓳ ꓐꓱ ꓶ ꓙꓲˍ ꓟ ꓞꓳ ꓒꓯꓹ ꓟꓽ ꓥ ꓡ ꓟ ꓥ꓿ ꓗꓴ ꓠꓬ ꓟꓸ ꓟꓲ ꓠꓯꓸꓼ ꓗꓪ ꓬꓲ ꓧꓳꓽ ꓧꓪ ꓪꓴ-ꓢ ꓠꓬ ꓥꓪ ꓗꓪ ꓞꓳ ꓥꓪ ꓞꓳ ꓒꓯꓹ ꓗꓪ ꓞꓳ ꓐꓯˍ ꓟ ꓥ ꓘꓴ ꓪ ꓡꓰˍ ꓟ ꓡ ꓞꓳ ꓙꓳˍ꓿ ꓕꓱ ꓟ ꓠꓬ ꓟ ꓥ ꓡꓳ ꓐꓯ ꓠꓬ ꓬ-ꓗꓴ ꓕꓳ 2 ꓕꓱ 21 ꓝꓲ 23 ꓝꓲ ꓗꓪ ꓙꓳˍ ꓡꓳ ꓥ꓿ ꓮ-ꓐ-ꓡ-ꓦ ꓠꓬ ꓬꓲ ꓧꓳꓽ ꓧꓪ ꓪꓴ-ꓢ ꓔꓯ ꓮꓽ ꓘꓶꓸ ꓐꓰ ꓙꓵꓻ ꓠꓱ ꓕꓶꓻ ꓢꓴ ꓥ ꓫꓵ꓿ ꓮꓽ ꓘꓶꓸ ꓐꓰ ꓠꓲꓹ ꓠꓵ ꓢꓴ ꓬꓲ ꓤ ꓕꓲ ꓣꓳ ꓙꓳˍ ꓟ ꓡ ꓡꓳ ꓠꓬꓲ ꓫꓵꓽ ꓮ ꓟꓶ ꓫꓵꓽ ꓔꓲ ꓶ ꓐꓯˍ ꓟ ꓐꓯ ꓠꓬ ꓫꓵꓽ ꓔꓲ ꓶ ꓐ ꓡ ꓗꓪ ꓞꓲ ꓬꓲ ꓧꓳꓽ ꓧꓪ ꓪꓴ-ꓢ ꓔꓯ ꓠꓲꓹ ꓠꓵ ꓢꓲ ꓠꓬꓲ ꓬꓲ ꓔꓯ ꓙꓳ ꓒꓵꓽ ꓢꓲ ꓠꓬꓲ ꓬꓲ ꓧꓳꓽ ꓧꓪ ꓪꓴ-ꓢ ꓔꓯ ꓙꓵꓻ ꓕꓶꓻ ꓢꓴ ꓕꓲ ꓣꓳ ꓥ ꓡꓳ꓿ ꓖꓳ ꓟ ꓑꓶꓸ ꓓꓴ ꓠꓬꓲ ꓬꓲ ꓧꓳꓽ ꓧꓪ ꓪꓴ-ꓢ ꓡꓰ ꓬꓲ ꓔꓯ ꓡꓰ ꓐꓯ ꓗꓪ ꓞꓳ ꓐꓰ ꓕꓱ ꓐꓰ ꓘꓴˍ ꓡꓳ ꓥ꓿ ꓮ ꓡꓲ ꓗꓹ ꓐꓯ ꓠꓬꓲ ꓟ ꓠꓯꓸꓼ ꓗꓪ ꓥꓪ ꓠꓬ ꓪꓴ-ꓢ ꓥ ꓡꓳ꓿ ꓠꓴ ꓥꓪ ꓔꓯ ꓙꓳ ꓠ ꓗꓹ ꓐꓯˍ ꓟ ꓕꓱ ꓟ ꓕꓯꓽ ꓢꓲ ꓮ-ꓐ-ꓡ-ꓦ ꓐꓰ ꓬꓲ ꓧꓳꓽ ꓧꓪ ꓪꓴ-ꓢ ꓠꓬꓲꓽ ꓘꓴ ꓝꓲꓸ ꓗꓪ ꓙꓳˍ ꓟ ꓖꓳ ꓕꓲ ꓫꓵꓽ ꓫꓵꓽ ꓗꓽ ꓔ ꓟ ꓟꓽ ꓙꓳ ꓐꓰ ꓕꓲ ꓗꓷ ꓡꓰ ꓦꓲ꓿ ꓖꓳ ꓠꓬꓲ ꓳ ꓠꓴ ꓠꓬ ꓥꓪ ꓗꓪ ꓞꓳ ꓥꓪ ꓞꓳ ꓒꓯꓹ ꓫꓱ ꓫꓱ ꓐꓰ ꓕꓱ ꓐꓰ ꓬꓲ ꓧꓳꓽ ꓧꓪ ꓪꓴ-ꓢ ꓟ ꓬꓲ ꓔꓯ ꓕꓱ ꓐꓰ ꓑꓴ ꓒꓴ ꓡꓯ ꓡꓯ ꓕꓱ ꓐꓰ ꓙꓬ ꓕꓱ ꓐꓰ ꓘꓴˍ ꓟ ꓕꓱ ꓐꓰ ꓠꓬꓲ ꓟ ꓠꓯꓸꓼ ꓗꓪ ꓘꓹ ꓢ ꓪ ꓡꓰ ꓟ ꓬꓲ ꓧꓳꓽ ꓧꓪ ꓪꓴ-ꓢ ꓕꓱ ꓐꓰ ꓬꓲ ꓧꓪ ꓧꓪ ꓪꓴ-ꓢ ꓕꓲ ꓛꓱꓽ ꓪ ꓐꓰ ꓮ-ꓐ-ꓡ-ꓦ ꓡꓰ ꓕꓱ ꓐꓰ ꓙꓽ ꓟꓶ ꓡꓰ ꓦꓲ ꓝꓮꓲ ꓕꓲ ꓣꓳ ꓙꓳ ꓦꓲ ꓮ ꓟ ꓥ ꓐꓰ ꓠꓬ ꓟꓳ-ꓫꓲ ꓡꓯ꓿ ꓟꓳ-ꓫꓲ ꓡꓯ ꓠꓬ ꓔꓳ ꓙꓳ ꓕꓳ 33 ꓕꓱ 11 ꓝꓲꓸ ꓗꓪ ꓠꓬ ꓮ ꓡꓲ ꓐꓯˍ ꓡꓳ ꓐꓯ ꓠꓬ ꓬꓲ ꓧꓪ ꓧꓪ ꓪꓴ-ꓢ ꓠꓬ ꓣꓳ ꓟꓳ-ꓫꓲ ꓡꓯ ꓢ ꓕꓱ ꓟ ꓗꓪ ꓞꓳ ꓒꓯꓹ ꓡꓰ ꓐꓰ ꓗꓪ ꓞꓳ ꓡꓰ ꓐꓰ ꓢ ꓕꓱˍ ꓡꓳ ꓕꓲ ꓐꓯˍ ꓡꓳ ꓥ꓿ ꓖꓳ ꓠꓬ ꓮ ꓫꓵꓽ ꓐꓯ ꓠꓲꓹ ꓫꓵˍ ꓐꓯ ꓠꓬ ꓟꓳ-ꓫꓲ ꓬꓲ ꓪꓴꓸ ꓙꓲ ꓕꓯ ꓥꓳ ꓐꓯ ꓠꓬ ꓟꓳ-ꓫꓲ ꓟ ꓮꓽ ꓘꓶꓸ ꓟꓽ ꓜꓳˍ꓿ ꓬꓲ ꓧꓪ ꓪꓴ-ꓢ ꓡꓯ ꓕꓯ ꓫꓵ ꓪ ꓕꓱ ꓟꓳꓻ ꓪ ꓠꓹ ꓟ ꓕꓱ ꓢ ꓕꓱ ꓪ ꓠꓹ ꓟ ꓐꓯˍ ꓟ ꓟꓽ ꓢ ꓡ ꓫꓵꓻ ꓡ ꓥ꓿ ꓡ ꓞꓳ ꓠꓬ ꓬꓲ ꓧꓪ ꓧꓪ ꓡꓯ ꓟꓳꓻ ꓪ ꓠꓹ ꓟ ꓟꓽ ꓢ ꓡ꓾ ꓢ ꓕꓱ ꓪ ꓠꓹ ꓟ ꓟꓽ ꓢ ꓦꓲ ꓫꓵꓻ ꓦꓲ꓿ ꓖꓳ ꓡꓱ ꓥ ꓟꓲ ꓟꓸ ꓟꓲ ꓕꓳ ꓓꓳ ꓙꓴ ꓕꓳ 33 ꓕꓱ 11 ꓝꓲꓸ ꓗꓪ ꓠꓬ ꓬꓲ ꓧꓪ ꓧꓪ ꓪꓴ-ꓢ ꓠꓬ ꓟꓳ-ꓫꓲ ꓡꓯ ꓞꓳ ꓒꓯꓹ ꓡꓰ ꓐꓰ ꓢ ꓕꓱˍ ꓣꓳ꓿ ꓞꓳ ꓒꓯꓹ ꓡꓰ ꓐꓰ ꓢ ꓕꓱˍ ꓐꓯˍ ꓟ ꓠꓬ ꓣꓳ ꓗꓴꓷꓼ ꓜꓲ ꓒ ꓪ ꓔꓲ ꓕꓲ ꓣꓳ ꓐꓰ ꓪ ꓬꓲ ꓥꓯꓼ ꓔ ꓡ ꓢ ꓕꓱˍ ꓟ ꓐꓰ ꓟꓽ ꓫꓱ ꓡ꓿ ꓞꓳ ꓒꓯꓹ ꓐꓯˍ ꓟ ꓬꓲ ꓬꓲ ꓠꓲ ꓠꓲ ꓮ ꓫꓵ ꓜꓳ ꓓꓴ ꓟꓳ-ꓫꓲ ꓔꓯ ꓟꓳꓸ ꓕꓲ ꓛꓱꓽˍ ꓟꓲ ꓮ ꓫꓵ ꓜꓳ ꓓꓴ ꓟꓽ ꓜꓳ ꓡꓰ ꓠ ꓞꓲ ꓬꓲ ꓧꓪ ꓧꓪ ꓪꓴ-ꓢ ꓠꓬ ꓞꓳ ꓒꓯꓹ ꓡꓰ ꓐꓰ ꓢ ꓕꓱˍ ꓡꓳ ꓕꓲ ꓐꓯˍ ꓦꓲ꓿ ꓖꓳ ꓠꓬ ꓬꓲ ꓪꓽ ꓠꓬꓲꓽ ꓘꓴꓸ ꓝꓸ ꓗꓪ ꓗꓽ ꓔ ꓓꓴ ꓮꓸ ꓫꓵ ꓟꓽ ꓜꓳ ꓐꓯˍ ꓟ ꓔꓯ ꓣꓳ ꓡꓳꓸ ꓟꓳˍ ꓡꓳ ꓥ꓿ ꓖꓳ ꓡꓱ ꓠꓬꓲ ꓣꓳ ꓬꓲ ꓟꓬ ꓠ ꓮꓽ ꓘꓶꓸ ꓣꓳ ꓚꓬꓹ ꓟ ꓪ ꓞꓲ ꓡꓳ ꓥ꓿ ꓣꓳ ꓤꓲ ꓦꓬꓼ ꓠꓬꓲ ꓠꓯꓸꓼ ꓗꓪ ꓙꓲˍ ꓟ ꓞꓳ ꓒꓯꓹ ꓐꓯˍ ꓟ ꓕꓱ ꓟ ꓮꓽ ꓘꓶꓸ ꓐꓰ ꓣꓳ ꓚꓬꓹ ꓡꓳ ꓥ꓿ ꓖꓳ ꓡꓱ ꓥ ꓟꓲ ꓣꓳ ꓙꓲˍ ꓟ ꓞꓳ ꓒꓯꓹ ꓣꓳ ꓮꓽ ꓐꓽ ꓮ ꓟ ꓣꓳ ꓞꓳ ꓒꓯꓹ ꓞꓳ ꓤ ꓣꓳ ꓠꓬꓲ ꓢ ꓫꓵꓸ ꓐꓴ ꓣꓳ ꓐꓰ ꓕꓲ ꓪꓺꓼ ꓮ ꓕꓯꓽ ꓟꓲ ꓔꓬ ꓐ ꓡ꓾ ꓮ ꓕꓯꓽ ꓟꓲ ꓫꓬꓼ ꓖꓶ ꓐ ꓡ꓾ ꓫꓬꓼ ꓖꓶ ꓟꓽ ꓐ ꓡ ꓡꓯ꓿ ꓕꓲ ꓗꓹ ꓕꓲ ꓧꓪ ꓥꓪ ꓮꓽ ꓘꓶꓸ ꓠꓲꓹ ꓟ ꓢ ꓕꓯ ꓓꓵꓽ ꓙꓽ ꓪꓴꓽ ꓧꓶꓽ ꓕꓯ ꓥꓪ ꓮ ꓡꓳ ꓥꓪ ꓠꓲꓹ ꓟ ꓢ ꓟꓽ ꓔꓳ ꓥꓪ ꓩꓴ ꓕꓲ ꓢ ꓬꓲ ꓞꓹ ꓥꓪ ꓞꓳ ꓒꓯꓹ ꓡ ꓥꓪ ꓕꓲ ꓕꓶꓻ ꓬꓲꓼ ꓒꓴ ꓬꓰ ꓠꓬꓲ ꓩꓴ ꓢ ꓬꓲ ꓟꓽ ꓞꓲ ꓧꓪ ꓢꓲ ꓘꓴꓽ ꓗꓷ ꓟꓽ ꓣꓴ ꓐꓯ ꓮ ꓡꓲ ꓬꓰ ꓥ ꓟꓽ ꓥ꓿ ꓮ ꓡꓲ ꓗꓹ ꓐꓯ ꓬꓲ ꓗꓷ ꓣꓴ ꓠꓲꓹ ꓟꓲ ꓫꓵ ꓟ ꓟꓽ ꓥ ꓡ ꓥ꓿ ꓟꓬꓱꓽ ꓟꓬꓽ ꓚ ꓟ ꓟꓽ ꓥ ꓝꓳꓸ ꓠꓬꓲ ꓕꓲ ꓫꓵꓽ ꓫꓵꓽ ꓗꓹ ꓟ ꓐꓯ ꓠꓬ ꓔꓶꓹ ꓡꓶꓸ ꓔꓶꓹ ꓙꓰ ꓟꓽ ꓠ꓿ ꓣꓳ ꓙꓲˍ ꓟ ꓞꓳ ꓒꓯꓹ ꓟ ꓮ ꓡꓲ ꓬꓲ ꓟꓽ ꓠ ꓦꓲ꓿ ꓖꓳ ꓡꓱ ꓥ ꓟꓲ ꓣꓳ ꓑ ꓛꓲ ꓗꓪ ꓪ ꓙꓲˍ ꓟ ꓞꓳ ꓒꓯꓹ ꓮ ꓕꓯꓽ ꓟꓲ ꓠꓴ ꓐꓰ ꓙꓲˍ ꓟ ꓞꓳ ꓒꓯꓹ ꓠꓬ ꓬꓲ ꓧꓳꓽ ꓧꓪ ꓪꓴ-ꓢ ꓥ ꓡꓳ ꓐꓯˍ ꓟ ꓔꓯ ꓣꓳ ꓢꓷꓸ ꓔ ꓠꓹ ꓡꓳ꓿ ꓕꓱ ꓟ ꓠꓬ ꓮꓸ ꓓꓲꓽ ꓣꓳ ꓚꓰꓹ ꓟ ꓥ ꓡꓳ ꓐꓯ ꓕꓱ ꓐꓰ ꓢꓳ ꓤ ꓘꓳ ꓠꓲꓹ ꓫꓵˍ ꓟ ꓥꓳ꓿ ꓖꓳ ꓡꓱ ꓠꓬ ꓠꓬꓲꓽ ꓫꓵꓽ ꓔꓴ ꓪ ꓕꓱ ꓟ ꓠꓯꓸꓼ ꓗꓪ ꓣꓳ ꓠꓬꓲꓽ ꓫꓵꓽ ꓗꓪ ꓐꓯ ꓕꓱ ꓐꓰ ꓬꓲ ꓟꓲ ꓠꓬ ꓮꓽ ꓟꓬꓹ ꓟꓽ ꓐꓯ ꓠꓬꓲꓸ ꓠꓬꓲ ꓐꓯ ꓥꓪ ꓠꓬꓲꓽ ꓫꓵꓽ ꓗꓪ ꓐꓯ ꓕꓱ ꓐꓰ ꓢꓳ ꓤ ꓘꓳ ꓥꓳ꓿ ꓠꓸ ꓐ ꓕꓲ ꓕꓲ ꓫꓵꓽ ꓠꓬ ꓮꓽ ꓢꓳ ꓕꓯ ꓬꓲ ꓧꓳꓽ ꓧꓪꓽ ꓪꓴ-ꓢ ꓔꓯ ꓟꓳꓸ ꓕꓲ ꓛꓱꓽ ꓗꓪ ꓐꓰ ꓣꓳ ꓔꓯ ꓗꓪ ꓛꓳꓽ ꓛꓳꓽ ꓒꓯꓹ ꓐꓰ ꓣꓳ ꓚꓬꓹ ꓟꓶ ꓡꓰ ꓠꓹ ꓟ ꓣꓳ ꓔꓯ ꓟꓳꓸ ꓕꓲ ꓛꓱꓽ ꓗꓪ ꓣꓳ ꓮ ꓡꓲ ꓫꓵ ꓣꓳ ꓚꓬꓹ ꓣꓳ ꓮ ꓟꓶ ꓛꓳꓽ ꓒꓯꓹ ꓠꓬꓲ ꓣꓳ ꓐꓯ ꓟ ꓐꓯ ꓠꓬ ꓕꓲ ꓛꓱꓽ ꓔꓯ ꓟꓳꓸ ꓡꓰ ꓠꓬꓲꓸ ꓠꓵˍ ꓟ ꓕꓲ ꓛꓳꓽ ꓔꓯ ꓟꓳꓸ ꓡꓰ ꓠꓹ ꓠꓹ ꓖꓶˍ ꓟ ꓕꓱ ꓟ ꓠꓬ ꓙꓲˍ ꓟ ꓛꓳꓽ ꓒꓯꓹ ꓠꓬꓲꓽ ꓣꓳ ꓕꓲ ꓣꓳ ꓪ ꓢ ꓢ ꓬꓰ ꓟ ꓮ ꓡꓲ ꓬꓰ ꓫꓵ ꓟꓽ ꓒꓬꓱꓼ ꓡ ꓦꓲ꓿ ꓖꓳ ꓟ ꓑꓶꓸ ꓓꓴ ꓠꓬꓲ ꓬꓲ ꓪꓽ ꓧꓪ ꓪꓴ-ꓢ ꓠꓬ ꓮ-ꓐ-ꓡ-ꓦ ꓡꓯ ꓠꓴ ꓔꓯ ꓥꓪ ꓮ ꓟꓶ ꓗꓪ ꓐꓰ ꓠꓴ ꓠꓬ ꓥꓪ ꓗꓪ ꓛꓳꓽ ꓐꓰ ꓘꓴˍ ꓥꓳ ꓐꓯˍ ꓟ ꓗꓪ ꓛꓳꓽ ꓗꓪ ꓞꓲ ꓛꓳꓽ ꓒꓯꓹ ꓡꓰ ꓐꓰ ꓕꓱ ꓐꓰ ꓐꓯ ꓐ ꓡ ꓟ ꓕꓱ ꓟ ꓠꓬ ꓮ ꓡꓲ ꓫꓵꓽ ꓑꓶꓸ ꓓꓴ ꓥ ꓡꓳ ꓐꓯ ꓠꓬ ꓬꓲ ꓮ-ꓐ-ꓡ-ꓦ ꓬꓲ ꓙꓵꓽ ꓠꓲ ꓮ-ꓐ-ꓡ-ꓦ ꓬꓲ ꓠꓱ ꓠꓲ ꓮ-ꓐ-ꓡ-ꓦ ꓬꓲ ꓮ ꓕꓯꓽ ꓟꓲ ꓬꓲ ꓧꓳꓽ ꓧꓪ ꓪꓴ-ꓢ ꓠꓯꓸꓼ ꓗꓪ ꓔꓬ ꓟ ꓕꓱ ꓟ ꓑꓶꓸ ꓓꓴ ꓠꓬꓲ ꓥ ꓦꓲ꓿ ꓮꓸ ꓫꓵ ꓞꓳꓹ ꓔ ꓓꓴ ꓟꓽ ꓙꓳ ꓦꓲ꓿ ꓖꓳ ꓠꓱ ꓠꓬꓲ ꓠꓲꓹ ꓠꓵˍ ꓟ ꓐꓴ ꓬꓲ ꓧꓳꓽ ꓧꓪ ꓪꓴ-ꓢ ꓠꓬ ꓟꓸ ꓟꓲ ꓕꓳ ꓠꓯꓸꓼ ꓗꓪ ꓣꓳ ꓐꓱ ꓶ ꓖꓶ ꓙ ꓟꓳˍ ꓟ ꓙ ꓟꓳ ꓘꓶꓽ ꓠꓬ ꓐꓯ ꓖꓴ ꓟꓽ ꓓ꓿ ꓛꓳꓽ ꓒꓯꓹ ꓠꓴ ꓮ ꓟꓶ ꓣꓳ ꓟꓸ ꓟꓲ ꓕꓳ ꓗꓪ ꓣꓳ ꓮꓽ ꓢꓳ ꓡꓶꓸ ꓑ ꓟꓲ ꓪꓴ ꓙꓲˍ ꓟ ꓮ ꓣꓳ ꓡꓳꓸ ꓒ ꓥ ꓡꓳ ꓐꓯˍ ꓟ꓿ ꓖꓳ ꓠꓬ ꓕꓱ ꓛꓳꓽ ꓒꓯꓹ ꓐꓯˍ ꓟ ꓓꓻ ꓬꓰ ꓕꓱ ꓢꓲ ꓗꓷ ꓡꓳ ꓟ ꓮꓽ ꓟꓬꓹ ꓟꓽ ꓙꓳ ꓥ ꓟꓲ ꓛꓳꓽ ꓒꓯꓹ ꓕꓲ ꓣꓳ ꓡꓰ ꓐꓰ ꓠꓴ ꓠꓯꓸ ꓮ ꓕꓯ ꓥ ꓟꓲ ꓫꓬꓼ ꓖꓶ ꓐ ꓡ ꓢꓴ ꓠꓴ ꓠꓲꓹ ꓟ ꓢ ꓕꓯ ꓠꓴ ꓬꓲꓻ ꓒꓴ ꓟ ꓡ ꓠ ꓠꓹ ꓖꓶ ꓢꓴ ꓣꓳ ꓔꓯ ꓙ ꓖꓴ ꓙꓲ ꓠꓴ ꓟꓽ ꓧ ꓟ ꓠꓴ ꓪꓴ-ꓢ ꓐꓯ ꓘꓶ ꓕꓱ ꓟ ꓠꓯꓸꓼ ꓗꓪ ꓣꓳ ꓵ ꓠꓬꓲ ꓖꓶ ꓕꓯ ꓪꓴ-ꓢ ꓐꓯ ꓘꓶ ꓗꓪ ꓐꓰ ꓠꓴ ꓡꓯ ꓮ ꓡꓲ ꓐꓯ ꓶ ꓙ ꓙꓲˍ ꓟ ꓔꓯ ꓣꓱꓽ ꓬꓰ ꓗꓴ ꓠꓹ ꓟ ꓙꓲˍ ꓟ ꓔꓯ ꓣꓳ ꓞꓳ ꓫꓱꓽ ꓐ ꓡ ꓠꓹ ꓟ ꓣꓳ ꓔꓯ ꓪꓴ-ꓢ ꓠꓬ ꓙꓲˍ ꓟ ꓛꓳꓽ ꓒꓯꓹ ꓕꓲ ꓣꓳ ꓡꓰ ꓐꓰ ꓣꓳ ꓔꓯ ꓟꓳꓸ ꓖꓶ ꓔꓬ ꓣꓳ ꓔꓯ ꓮ ꓕꓯ ꓥ ꓟꓲ ꓬꓲꓻ ꓤ ꓔꓬ ꓣꓳ ꓐꓰ ꓕꓲ ꓡꓬ ꓔꓬ ꓐꓯˍ ꓟ ꓔꓯ ꓪꓴ-ꓢ ꓐꓯ ꓘꓶ ꓗꓪ ꓟꓸ ꓟꓲ ꓕꓳ ꓶ ꓗꓪ ꓖꓶ ꓙ ꓟꓳˍ ꓟ ꓠꓬ ꓐꓯ ꓖꓴ ꓟꓽ ꓓ ꓮꓽ ꓟꓬꓹ ꓙꓳˍ ꓡꓳ꓿ ꓕꓱ ꓟ ꓔꓯ ꓣꓳ ꓠꓬꓲ ꓟ ꓠꓯꓸꓼ ꓗꓪ ꓪꓴ-ꓢ ꓠꓬ ꓮꓽ ꓝꓲ ꓞꓲꓼ ꓦꓲ ꓠꓬꓲ ꓥꓪ ꓐꓱ ꓶ ꓙꓲˍ ꓟ ꓛꓳꓽ ꓒꓯꓹ ꓥ ꓡꓳ ꓐꓯˍ ꓟ ꓣꓳ ꓔꓯ ꓟꓳꓸ ꓕꓲ ꓛꓱꓽ ꓗꓪ ꓥ ꓟꓲ ꓣꓳ ꓙꓲˍ ꓟꓶ ꓡꓰ ꓠꓹ ꓟ ꓣꓳ ꓚꓰꓽˍ ꓡꓳ ꓥ꓿ ꓕꓱ ꓟ ꓔꓯ ꓣꓳ ꓧꓹ ꓧꓹ ꓢꓪꓸ ꓠꓬꓲ ꓡꓯ꓿ ꓮ ꓟꓶ 2024 ꓘꓳꓼ ꓣꓳ ꓕꓲ ꓦ ꓐ ꓕꓲ ꓟ ꓟ ꓥꓳ ꓥꓯ꓿ ꓬꓲ ꓧꓪ ꓧꓪ ꓪꓴ-ꓢ ꓠꓬ ꓠꓴ ꓐꓱ ꓶ ꓙꓲˍ ꓟ ꓞꓳ ꓒꓯꓹ ꓥ ꓡ꓿ ꓳ ꓥ ꓐꓳ ꓟꓸ ꓟꓲ ꓕꓳ ꓑꓶ ꓠꓬ ꓓꓯꓳ꓿ ꓮꓽ ꓟꓬꓹ ꓪꓴ ꓬꓲ ꓧꓪ ꓧꓪ ꓪꓴ-ꓢ ꓠꓬ ꓥꓪ ꓑ ꓕꓲ ꓪ ꓔꓬ ꓥꓳ ꓔ ꓬꓲ ꓤ ꓔꓬ꓾ ꓬꓲ ꓧꓪ ꓧꓪ ꓪꓴ-ꓢ ꓬꓲ ꓓꓴ ꓡ ꓠꓯꓸ ꓘꓪ ꓚ ꓐꓯ ꓠꓬ ꓥꓪ ꓠꓬ ꓗꓹ ꓛꓲ ꓟ ꓟꓶ ꓐꓯ ꓟ ꓬꓲ ꓧꓪ ꓧꓪ ꓪꓴ-ꓢ ꓬꓲ ꓤ ꓟꓳ ꓘꓴ ꓐꓯ ꓠꓬ ꓐꓯ ꓖꓴ ꓟꓽ ꓓ꓿ ꓖꓳ ꓡꓱ ꓥ ꓟꓲ ꓡꓯꓼ ꓕꓲ ꓬꓲ ꓧꓪ ꓧꓪ ꓪꓴ-ꓢ ꓠꓬ ꓠꓴ ꓐꓱ ꓶ꓾ ꓠꓴ ꓦꓲ ꓘꓴꓽ ꓐꓱ ꓶ꓾ ꓠꓴ ꓮ ꓐꓲ ꓮ ꓟꓲꓽ ꓐꓱ ꓶ꓾ ꓥꓪ ꓚꓲ ꓛꓬ ꓐꓱ ꓶ ꓙꓲˍ ꓟ ꓞꓳ ꓒꓯꓹ ꓥ ꓡꓳ ꓐꓯˍ ꓟ ꓔꓯ ꓠꓴ ꓮꓽ ꓝꓲ ꓞꓲꓼ ꓦꓲ ꓠꓬꓲ ꓘꓳ ꓣꓴ ꓤ ꓟꓶˍ ꓡ꓿ ꓕꓱ ꓟ ꓠꓬ ꓠꓻ ꓐ ꓕꓲ ꓣꓳ ꓚꓰꓹ ꓟ ꓥꓳ꓿ ꓠꓴ ꓮꓽ ꓝꓲ ꓞꓲꓼ ꓦꓲ ꓠꓬꓲ ꓠꓴ ꓘꓳ ꓤ ꓟꓶˍ ꓡ꓿ ꓢꓴ ꓐꓯˍ ꓟ ꓑꓶꓸ ꓓꓴ ꓠꓬꓲ ꓟꓸ ꓟꓲ ꓠ ꓠꓹ ꓟ ꓑꓶꓸ ꓓꓴ ꓠꓬꓲ ꓬꓲ ꓧꓪ ꓪꓴ-ꓢ ꓠꓬ ꓙꓲˍ ꓟ ꓞꓳ ꓒꓯꓹ ꓥ ꓡꓳ ꓐꓯˍ ꓟ ꓮ ꓑꓳ ꓬꓰ ꓕꓱ ꓡꓯꓼ ꓠꓴ ꓢꓷꓸ ꓔ ꓡ꓿ ꓕꓱ ꓡꓯꓼ ꓢꓷꓸ ꓡ ꓥꓳ ꓐꓯˍ ꓟ ꓐꓯ ꓠꓬ ꓕꓱ ꓟ ꓠꓬ ꓣꓳ ꓕꓲ ꓫꓵꓽ ꓫꓵꓽ ꓒꓬꓱꓼ ꓡ ꓕꓯ ꓣꓳ ꓐꓱ ꓶ ꓖꓳ ꓫꓵꓽ ꓬꓲꓼ ꓤ ꓓꓴ ꓟꓽ ꓒꓬꓱꓼ ꓡ ꓦꓲ꓿ ꓖꓳ ꓟ ꓑꓶꓸ ꓓꓴ ꓠꓬꓲ ꓣꓳ ꓕꓲ ꓣꓳ ꓡꓰ ꓕꓲ ꓣꓳ ꓠꓲꓹ ꓟ ꓠꓯꓸꓼ ꓗꓪ꓾ ꓣꓳ ꓕꓲ ꓣꓳ ꓡꓰ ꓕꓲ ꓣꓳ ꓠꓯꓸꓼ ꓗꓪ ꓬꓲ ꓧꓪ ꓧꓪ ꓪꓴ-ꓢ ꓠꓬ ꓙꓲˍ ꓟ ꓞꓳ ꓒꓯꓹ ꓥ ꓡꓳ ꓐꓯˍ ꓟ ꓔꓯ ꓚꓵ ꓚꓵ ꓚꓬꓹ ꓟꓶ ꓡꓰ ꓠ ꓗꓹ꓾ ꓣꓴ ꓟꓶ ꓡꓰ ꓠ ꓗꓹ꓾ ꓡꓯꓼ ꓕꓲ ꓣꓴ ꓟꓶ ꓡꓰ ꓠ ꓗꓹ ꓐꓯˍ ꓟ ꓔꓯ ꓕꓱ ꓐꓰ ꓬꓲ ꓟꓲ ꓕꓲ ꓢꓳꓽ ꓤ ꓘꓳ ꓠꓲꓹ ꓫꓵˍ ꓟ ꓥꓳ꓿ ꓕꓱ ꓟ ꓫꓱ ꓫꓱˍ ꓐꓰ ꓗꓪ ꓑꓳꓸ ꓕꓲ ꓒꓳꓼ ꓗꓪ ꓥ ꓟꓲ ꓬꓲ ꓧꓪ ꓧꓪ ꓪꓴ-ꓢ ꓠꓬ ꓣꓳ ꓔꓯ ꓕꓱ ꓟ ꓕꓲ ꓕꓲ ꓣꓳ ꓟ ꓠꓬ ꓥꓪ ꓗꓪ ꓞꓳ ꓥꓪ ꓞꓳ ꓒꓯꓹ ꓥ ꓡꓳ ꓐꓯˍ ꓟ ꓔꓯ ꓬꓲ ꓧꓪ ꓧꓪ ꓪꓴ-ꓢ ꓔꓯ ꓟꓳꓸ ꓕꓲ ꓒꓳꓹ ꓗꓪ ꓥ ꓟꓲ ꓚꓬꓹ ꓟꓶ ꓡꓰ ꓠꓹ ꓟ ꓕꓱ ꓟ ꓠꓬ ꓮ ꓡꓲ ꓗꓹ ꓠꓬꓲ ꓮ ꓡꓲ ꓗꓪ ꓐꓰ ꓚꓬꓹ ꓟꓶ ꓡꓯ꓿ ꓮ ꓢꓳ ꓔꓯ ꓣꓳ ꓟꓸ ꓟꓲ ꓕꓳ ꓬꓳ-ꓦ ꓕꓳ 15 ꓕꓱ 14 ꓝꓲ ꓗꓪ ꓥꓪ ꓠꓴ ꓪꓽ ꓔꓯ ꓕꓵꓼ ꓪꓽ ꓖꓶˍ ꓟ ꓠꓴ ꓪꓽ ꓒꓵꓽ ꓞꓳˍ ꓠꓬ ꓠꓴ ꓪꓽ ꓥꓪ ꓗꓪ ꓞꓳ ꓥ ꓡꓳ ꓐꓯ ꓡꓳ ꓥꓯ꓿ ꓬꓲ ꓠꓯꓸ ꓘꓪ ꓵ ꓠꓬꓲ ꓮꓽ ꓟꓬꓹ ꓙꓳ ꓡꓳ ꓥꓯ꓿ ꓬꓲ ꓧꓪ ꓧꓪ ꓪꓴ-ꓢ ꓠꓯꓸꓼ ꓗꓪ ꓚꓬꓹ ꓢꓲ ꓠꓬꓲ ꓬꓲ ꓕꓵꓼ ꓪꓽ ꓠꓯꓸꓼ ꓗꓪ ꓒꓵꓽ ꓞꓳ ꓢꓲ ꓠꓬꓲ ꓬꓲ ꓠꓲꓹ ꓡꓶꓽ ꓠꓯꓸꓼ ꓗꓪ ꓞꓳ ꓫꓱꓽ ꓢꓲ ꓠꓬꓲ ꓬꓲ ꓔꓯ ꓕꓯ ꓥ ꓟꓲ ꓠꓲꓹ ꓠꓵ ꓢꓴ ꓬꓲ ꓔꓯ ꓕꓯ ꓥ ꓟꓲ ꓙꓱ ꓘꓳ ꓣꓳ ꓢꓲ ꓠꓬꓲ ꓢ ꓥ ꓟꓲ ꓗꓹ ꓛꓲ ꓥ ꓟꓲ ꓬꓲ ꓠꓯꓸꓼ ꓗꓪ ꓘꓳ ꓡꓳ ꓢꓴ ꓬꓲ ꓠꓯꓸꓼ ꓗꓪ ꓕꓱ ꓪꓰ ꓔꓬ ꓢꓴ ꓠꓬ ꓬꓲ ꓧꓪ ꓧꓪ ꓪꓴ-ꓢ ꓔꓯ ꓟꓳꓸ ꓕꓲ ꓛꓱꓽ ꓗꓪ ꓐꓰ ꓥꓪ ꓗꓪ ꓞꓳ ꓥ ꓡꓳ ꓐꓯˍ ꓟ ꓔꓯ ꓚꓬꓹ ꓟꓶ ꓡꓰ ꓢꓴ ꓕꓲ ꓣꓳ ꓣꓳ ꓠꓬ ꓚꓬꓹ ꓪ ꓡꓰ ꓢꓴ ꓕꓲ ꓣꓳ ꓒꓬꓱꓼ ꓡ ꓥꓳ ꓐꓯˍ ꓟ ꓔꓯ ꓕꓱ ꓐꓰ ꓢꓳ ꓤ ꓘꓳ ꓠꓲꓹ ꓫꓵˍ ꓟ ꓥꓳ꓿ ꓖꓳ ꓟ ꓑꓶꓸ ꓓꓴ ꓠꓬꓲ ꓬꓲ ꓟꓲ ꓕꓱ ꓐꓰ ꓮ ꓛꓳ ꓕꓱ ꓐꓰ ꓐꓯ ꓩꓴ ꓡ ꓥꓳ ꓐꓯˍ ꓟ ꓠꓬ ꓠꓻ ꓐ ꓕꓲ ꓠꓬ ꓣꓳ ꓤꓲ ꓦꓬꓼ ꓠꓬꓲ ꓗꓪ ꓠꓻ ꓐ ꓕꓲ ꓙꓲˍ ꓟ ꓞꓳ ꓒꓯꓹ ꓠꓬ ꓬꓰ-ꓧꓳ-ꓧꓪ ꓪꓴ-ꓢ ꓢꓲ ꓒꓽ ꓬꓰ-ꓢꓴ ꓥ ꓡꓳ ꓐꓯˍ ꓟ ꓔꓯ ꓣꓳ ꓥ ꓟꓲ ꓙꓲˍ ꓟ ꓞꓳ ꓒꓯꓹ ꓒꓬꓱꓼ ꓡ ꓠꓹ ꓟ ꓪꓴ-ꓢ ꓠꓯꓸꓼ ꓗꓪ ꓙꓲˍ ꓟ ꓞꓳ ꓒꓯꓹ ꓒꓬꓱꓼ ꓡ ꓠꓹ ꓟ ꓪꓴ-ꓢ ꓠꓲꓹ ꓒꓴˍ ꓡꓳ ꓐꓯ꓿ ꓝꓮꓲ ꓕꓲ ꓫꓵꓽ ꓠꓬ ꓣꓳ ꓟꓲ ꓠꓯ ꓠꓯꓸꓼ ꓗꓪ ꓣꓳ ꓦꓲ ꓘꓴꓽ ꓪ ꓥ ꓟꓲ ꓞꓳ ꓒꓯꓹ ꓞꓳ ꓪ ꓠꓯꓸꓼ ꓗꓪ ꓥ ꓟꓲ ꓮ ꓐꓲ ꓮꓸ ꓟꓲ ꓐꓰ ꓟꓸ ꓒ ꓟꓸ ꓟ ꓐꓰ ꓢꓲ ꓤ ꓐꓴ ꓠꓯꓸꓼ ꓗꓪ ꓥ ꓟꓲ ꓣꓳ ꓠꓬ ꓙꓲˍ ꓟ ꓞꓳ ꓒꓯꓹ ꓣꓱꓽ ꓬꓰ ꓠꓹ ꓟ ꓮꓽ ꓘꓶꓸ ꓐꓰ ꓣꓳ ꓚꓰˍ ꓡꓳ ꓐꓯˍ ꓟ ꓔꓯ ꓕꓱ ꓐꓰ ꓢꓳ ꓣꓳ ꓮꓽ ꓘꓳ ꓠꓲꓹ ꓫꓵˍ ꓟ ꓥꓳ꓿ ꓮꓽ ꓘꓶꓸ ꓐꓰ ꓢ ꓟꓳ꓿